ꓠꓬꓲ ꓟꓲ ꓣꓳ ꓜꓲꓼ ꓡꓯꓽ ꓘꓳ ꓟꓶˍ ꓟ ꓐꓰ ꓕꓲ ꓡꓰ ꓣꓳ ꓙꓵꓽ ꓢꓴ ꓠꓬ ꓪꓴ-ꓢ ꓪꓴꓸ ꓠꓬꓲ ꓢꓯꓸ ꓔꓬ ꓢꓲ ꓪꓴ-ꓢ ꓪꓴꓸ ꓠꓬꓲ ꓕꓱ ꓡꓱ ꓡ ꓐ ꓡ ꓠꓬꓲ ꓪꓴ-ꓢ ꓔꓯ ꓫꓸ ꓟꓳ ꓐꓯ ꓓꓴ ꓟ ꓓꓰꓽ ꓥ ꓪ꓿ ꓖ-ꓡ-ꓕꓲ-ꓬ ꓕꓳ ꓶ 6 ꓕꓱ 7 ꓝꓲꓹ ꓗꓪ ꓕꓱ ꓡꓱ ꓐꓳ ꓔ ꓡꓳ꓿ ꓚꓲꓸ ꓛꓬ ꓔꓯ ꓕꓽ ꓗꓶꓸ꓾ ꓪꓴ-ꓢ ꓔꓯ ꓟꓳꓻ ꓟꓽ ꓟꓵ ꓕꓽ ꓬꓰ꓿ ꓮ ꓡꓲꓳ ꓐꓯ ꓠꓬ ꓡ ꓞꓳ ꓮꓸ ꓫꓵ ꓫꓵꓸ ꓠꓬ ꓖꓳ ꓕꓲ ꓫꓵꓽ ꓶꓼ ꓟꓶˍ ꓥꓳ꓿ ꓝꓮꓲ ꓟ-ꓕꓲ 12 ꓕꓱ 36 ꓝꓲꓸ ꓗꓪ ꓖꓳ ꓡꓱ ꓥ ꓟꓲ ꓠꓴ ꓪꓽ ꓔꓯ ꓥꓪ ꓐꓯ ꓖꓶˍ ꓠꓬꓲ ꓡ ꓞꓳ ꓡꓰ ꓮꓽ ꓔꓳ ꓫꓸ ꓕꓱ ꓗꓷˍ ꓟ ꓐꓯ ꓘꓶꓽ ꓮꓽ ꓙꓵ ꓠꓬ ꓐꓯ ꓟꓴ ꓘꓶꓽˍ ꓟ ꓦꓬꓼ ꓠꓬꓲ ꓗꓪ ꓢꓪꓸ ꓟꓸ ꓖꓶ ꓠ ꓗꓷ ꓡꓰˍ ꓥꓳ꓿ ꓮ ꓟꓶ ꓕꓲ ꓝꓲꓸ ꓵ ꓦ ꓢꓯꓼ ꓠꓲ ꓟꓳꓻ ꓖꓶ ꓓꓴ 22 ꓕꓱ 11 12 ꓝꓲꓸ ꓗꓪ ꓕꓱ ꓡꓱ ꓐꓳ ꓔ ꓡꓳ꓿ ꓟꓽ ꓜꓳꓽˍ ꓟ ꓬꓰ ꓢꓴ ꓠꓬ ꓟꓽ ꓜꓳꓽˍ ꓟ ꓬꓰ ꓔꓬ ꓝꓲ ꓢꓰꓼ꓾ ꓠꓲꓹ ꓒꓴˍ ꓟ ꓬꓰ ꓢꓴ ꓠꓬ ꓠꓲꓹ ꓒꓴˍ ꓟ ꓬꓰ ꓔꓬ ꓝꓲ ꓢꓰꓼ꓾ ꓙꓵꓻ ꓫꓬꓻˍ ꓟ ꓬꓰ ꓢꓴ ꓠꓬ ꓙꓵꓻ ꓫꓬꓻˍ ꓟ ꓬꓰ ꓔꓬ ꓝꓲ ꓢꓰꓼ꓾ ꓢꓲꓽ ꓫꓬ ꓢꓴ ꓠꓬ ꓢꓲꓽ ꓫꓬ ꓔꓬ ꓝꓲ ꓢꓰꓼ꓿ ꓠꓬꓲ ꓠꓹ ꓕꓲ ꓣꓳ ꓡꓰ ꓕꓲ ꓣꓳ ꓬꓰ ꓗꓷ ꓟ ꓔꓯ ꓛꓳ ꓢꓲ ꓚꓱꓹ ꓖꓶ ꓠꓹ ꓟ ꓥꓪ ꓮꓸ ꓟꓲ ꓟꓲ ꓡ ꓥꓳ꓿ ꓠꓬꓲꓸ ꓟꓲ ꓣꓳ ꓕꓱ ꓕꓲ ꓟꓶꓼ ꓘꓶꓽ ꓕꓱ ꓕꓲ ꓙꓵꓹ ꓗꓪ ꓦ ꓐ ꓕꓲ ꓟ ꓕꓲ ꓧꓪꓹ ꓤ ꓕꓱ ꓡꓱ ꓣꓳ ꓟꓳꓻ ꓡꓯꓽ ꓘꓳˍ ꓥ꓿ ꓟꓲ ꓠꓯ ꓗꓪ ꓡ ꓕꓲ ꓟ ꓕꓲ ꓟꓵꓽ ꓔꓬ ꓟ ꓑꓶꓸ ꓓꓴ ꓖꓳ ꓡꓱ ꓥ ꓟ ꓑꓶꓸ ꓓꓴ ꓕꓱ ꓕꓲ ꓙꓵꓹ ꓗꓪ ꓢꓯꓼ ꓖꓶ ꓙ ꓡꓯꓽ ꓘꓳ ꓠꓲꓹ ꓫꓵˍ ꓟ ꓠꓬ ꓫꓵꓸ ꓶꓼ ꓐꓯˍ ꓟ ꓬꓲ ꓟꓸ ꓟꓲꓽ ꓥꓳ꓿ ꓟꓸ ꓟꓲꓽ ꓪꓴꓸ ꓓꓴ ꓠꓬ ꓫꓵꓸ ꓶꓼ ꓠꓴ ꓫꓵꓸ ꓔ ꓟ ꓡꓰ ꓐꓰ ꓠꓴ ꓶꓼ ꓪ꓾ ꓠꓴ ꓔꓶ ꓔ ꓟ ꓡꓰ ꓐꓰ ꓠꓴ ꓫ ꓤ ꓪ ꓐꓯˍ ꓟ ꓟꓸ ꓟꓲꓽ ꓗꓪ ꓐꓰ ꓙ ꓡꓯꓽ ꓘꓳ ꓓꓴ ꓥ ꓪ꓿ ꓮꓽ ꓢꓳ ꓬꓲ ꓪꓴꓸ ꓕꓲ ꓢꓲ ꓵˍ ꓟ ꓠꓬ ꓡ ꓞꓳ ꓮꓸ ꓫꓵ ꓫꓵꓸ ꓠꓬ ꓖꓳ ꓕꓲ ꓫꓵꓽ ꓶꓼ ꓟꓶ ꓡꓰˍ ꓥꓳ ꓐꓰ ꓐꓯˍ ꓟ ꓡꓰ ꓐꓰ ꓙꓲˍ ꓟ ꓫꓵꓸ ꓗꓷ ꓢꓴ ꓔꓯ ꓡꓳꓸ ꓠꓬ ꓕꓯ ꓮꓽ ꓠꓱ ꓗꓪ ꓟ ꓬ-ꓗꓴ ꓬꓲ ꓤ ꓬꓳ-ꓢꓷ ꓔꓯ ꓡꓳꓸ ꓟꓳ ꓓ꓿ ꓬꓲ ꓚꓰꓹ ꓪꓴ 39 ꓕꓱ 12 ꓝꓲꓸ ꓗꓪ ꓬꓳ-ꓢꓷ ꓠꓬ ꓧꓪꓸ ꓡꓰˍ ꓟ ꓫꓵꓸ ꓫꓵꓸ ꓥ꓿ ꓮꓸ ꓫꓵ ꓪꓴꓸ ꓠꓬꓲ ꓒꓳ-ꓕꓲ-ꓩ ꓤ ꓟꓶ ꓔ ꓶꓸ ꓡꓯꓽ ꓘꓳˍ ꓟ ꓥ ꓕ ꓑꓳꓸ ꓗꓪ ꓬꓳ-ꓢꓷ ꓧꓪꓸ ꓡꓰꓳ꓿ ꓖꓳ ꓡꓱ ꓥ ꓟ ꓑꓶꓸ ꓓꓴ ꓧꓪꓸ ꓠꓽ ꓧꓪꓸ ꓡꓰ ꓥ ꓟꓲ ꓘꓳ ꓐꓱ ꓗꓪ ꓠꓬꓲꓽ ꓘꓳꓼ ꓑꓶꓹ ꓑꓶꓹ ꓡꓰ ꓐꓱ ꓠꓽ ꓗꓷ ꓡꓰˍ ꓓꓴ ꓟ ꓟꓲ ꓣꓳ ꓢꓷꓸˍ ꓓꓴ ꓟ ꓥꓳ꓿ ꓣꓳ ꓕꓲ ꓫꓵꓽ ꓗꓪ ꓬꓳ-ꓢꓷ ꓡꓰ ꓔꓳꓹ ꓜꓳꓽ ꓚꓬꓼ ꓐꓯ ꓚꓱꓸ ꓚꓳꓹ ꓚꓬꓼ ꓐꓯ ꓮ ꓡꓲ ꓐꓯ ꓓꓴ ꓥ꓿ ꓪꓴ-ꓢꓺꓳ꓾ ꓥꓪ ꓖꓶ ꓠꓴ ꓠꓲꓹ ꓡꓶꓽ ꓔꓯ ꓜꓶꓸ ꓜꓶꓸ ꓓꓰ ꓛꓳ ꓔꓬ ꓡꓰ꓾ ꓔꓲꓹ ꓔꓲꓹ ꓓꓰ ꓬꓰ ꓔꓬ ꓡꓰ꓾ ꓮ ꓡꓲ ꓗꓷ ꓡꓰ ꓢꓲ ꓧꓳꓽ ꓐꓱ ꓠꓬꓲꓽ ꓘꓳꓼ ꓗꓷ ꓡ ꓟ ꓠꓬ ꓕꓱ ꓟ ꓮꓸ ꓫꓵ ꓟꓸ ꓟꓲꓽ ꓥ ꓡ꓿ ꓣꓳ ꓠꓯꓸ ꓐꓯ ꓪꓽ ꓟ ꓕꓱ ꓡꓱ ꓘꓴ ꓠ ꓗꓹ ꓡ ꓥꓳ꓿ ꓖꓰ ꓥ ꓠꓴ ꓮꓸ ꓫꓵ ꓖꓶ ꓞꓳ ꓡꓱ ꓫꓵ ꓖꓶ ꓚꓬꓹ ꓟꓽ ꓟꓶ ꓡꓯ ꓖꓶ ꓡꓯꓼ ꓧꓪ ꓧꓹ ꓟ ꓬꓰ ꓠꓬ ꓧꓹ ꓟ ꓬꓰ ꓟ ꓠꓲ ꓧꓹ ꓟ ꓠꓲ ꓟꓽ ꓚꓱꓹ ꓢꓳ ꓠꓲ ꓦꓲ ꓦꓲ ꓟ ꓓꓰ ꓚꓱꓹ ꓢꓳ ꓡ ꓟ ꓬꓲ ꓕꓱ ꓡꓱ ꓐꓯ ꓠ ꓗꓷ ꓡꓰ ꓥꓳ꓿ ꓖꓳ ꓡꓱ ꓥ ꓟꓲ ꓬꓳ-ꓢꓷ ꓕꓱ ꓡꓱ ꓟꓽ ꓐꓯ꓿ ꓒꓳ-ꓔꓲ-ꓩ ꓦꓲ ꓢꓲ ꓟ ꓐꓰ ꓘꓶꓻ ꓡꓶꓽ ꓡꓰ ꓕꓯ ꓟꓽ ꓥꓳꓽ ꓡꓰ ꓠꓹ ꓟ ꓟꓽ ꓞꓳ ꓡꓰ ꓠꓹ ꓟ ꓪꓴ-ꓢ ꓠꓲꓹ ꓡꓶꓽ ꓔꓯ ꓛꓳ ꓢꓲ ꓠꓲ ꓥꓶˍ ꓟ ꓔꓯ ꓧꓪꓸ ꓡꓰ ꓝꓲꓳ꓾ ꓧꓪꓸ ꓡꓰꓳ ꓐꓯꓳ꓿ ꓖꓳ ꓡꓱ ꓥ ꓟꓲ ꓧꓪꓽ ꓗꓴ ꓕꓲ ꓕꓲ ꓛꓱꓽ ꓗꓪ ꓠꓽ ꓒꓳ-ꓔꓲ-ꓩ ꓦꓲ ꓢꓲ ꓟ ꓠꓲ ꓢꓪꓸ ꓠꓬ ꓐꓯ ꓫꓴꓻ ꓡꓰꓳ ꓐꓰ ꓐꓱ ꓓꓴꓽ ꓗꓪ ꓑꓶꓹ ꓑꓶꓹ ꓐꓱ ꓡꓰꓳ ꓐꓯˍ ꓟ ꓫꓴꓻ ꓡꓰꓳ ꓐꓯˍ ꓟ ꓬꓲ ꓟꓸ ꓟꓲꓽ ꓥ ꓡꓳ꓿ ꓖꓳ ꓡꓱ ꓥ ꓟꓲ ꓪꓴ-ꓢ ꓕꓲ ꓛꓱꓽ ꓗꓪ ꓠꓽ ꓧꓪꓸ ꓡꓰꓳ꓿ ꓪꓴ-ꓢ ꓠꓯꓸꓼ ꓗꓪ ꓠꓬ ꓢꓲꓽ ꓢꓲ ꓫꓬ ꓫꓬ ꓟ ꓞꓳ ꓤ ꓒꓬꓱꓼ ꓡꓳ ꓐꓯˍ ꓟ ꓔꓯ ꓟꓳ ꓜꓽ ꓠꓬꓲˍ ꓟ ꓔꓯ ꓧꓪꓸ ꓡꓰꓳ ꓐꓰ ꓬꓳ-ꓢꓷ ꓫꓵꓻˍ ꓟ ꓬꓲ ꓕꓲ ꓤꓶꓻ ꓗꓪ ꓫꓵꓻˍ ꓟ ꓠꓬ ꓥꓶˍ ꓟ ꓔꓯ ꓧꓪꓸ ꓡꓰˍ ꓟ ꓓꓻ ꓒ ꓧꓪꓸ ꓒ ꓕꓱ ꓡꓱ ꓫꓵꓸ ꓗꓷ ꓐꓷ꓿ ꓖꓳ ꓡꓱ ꓕꓯ ꓬꓲ ꓚꓰꓹ ꓪꓴꓸ 41 ꓕꓱ 41 ꓝꓲꓸ ꓗꓪ ꓛꓲ ꓡ ꓕꓯ ꓩ-ꓣꓳ ꓔꓯ ꓬꓲꓼ ꓟꓬ ꓘꓳ ꓡ ꓝꓲ ꓪ꓿ ꓩ-ꓣꓳ ꓔꓯ ꓬꓲꓼ ꓟꓬ ꓘꓳ ꓡ ꓟ ꓐꓰ ꓕꓲ ꓡꓰ ꓟ ꓡꓲ ꓒꓶꓽ ꓪ ꓗꓴ ꓬꓲ-ꓙꓲ ꓟꓵꓽ ꓗꓪ ꓔꓬ ꓟ ꓡ ꓞꓳ ꓒ ꓫꓬꓸ ꓒꓬꓸ ꓐꓯ ꓟꓽ ꓗꓴ ꓢꓷꓸ ꓠꓲꓹ ꓙꓳ ꓒ ꓮꓸ ꓫꓵ ꓒ ꓥ ꓟꓲ ꓒꓶꓽ ꓟꓽ ꓗꓴ ꓠꓲ ꓡꓳ ꓠꓯ ꓬꓰ ꓗꓪ ꓐꓰ ꓞꓶꓻ ꓟ ꓮꓸ ꓠꓬꓲꓽ ꓫꓵꓽ ꓘꓹ ꓓꓳ ꓡ꓾ ꓚꓱꓹ ꓟ ꓮꓸ ꓠꓬꓲꓽ ꓫꓵꓽ ꓘꓹ ꓓꓳ ꓡ ꓒꓬꓱꓼ ꓡꓳ꓿ ꓬꓲ ꓚꓱꓹ ꓟ ꓠꓲ ꓬꓲ ꓞꓶꓻ ꓟ ꓔꓯ ꓜꓽ ꓖꓴ ꓡꓰ ꓥ ꓟꓲ ꓟꓽ ꓞꓷꓹ ꓡ꓿ ꓜꓻ ꓠꓱ ꓫꓵꓽ ꓠꓱ ꓫꓪ ꓠꓱ ꓬꓲ ꓟꓽ ꓫꓵꓽ ꓠꓱ ꓓꓳ ꓡ꓾ ꓬꓲ ꓚꓱꓹ ꓟꓽ ꓬꓲ ꓒꓲꓼ ꓟ ꓫꓵꓽ ꓠꓱ ꓓꓳ ꓡ꓾ ꓜꓽ ꓖꓴ ꓡꓰ ꓟꓽ ꓟꓽ ꓡ꓿ ꓒꓲꓸ ꓩꓴ ꓓꓴ ꓡꓰ ꓓꓴꓽ ꓙꓽ ꓟꓶ ꓓꓴ ꓡꓰ ꓗꓷ ꓡꓰ ꓪ꓿ ꓖꓳ ꓕꓯ ꓡꓲ ꓢꓪꓸ ꓒ ꓓꓶꓽ ꓟꓽ ꓠ ꓡ ꓕꓯ ꓮ ꓗꓪ ꓧꓪ ꓡꓰ ꓧꓪ ꓟꓽ ꓟꓳꓻ ꓕꓯ ꓧꓶꓸ ꓕꓯ ꓕꓽ ꓠꓬꓲꓽ ꓘꓳꓼ ꓟꓲꓸ ꓕꓯ ꓗꓪ ꓪ ꓔꓲ ꓔꓯ ꓛꓱꓼ ꓡꓱꓼ ꓙꓵꓻ ꓔꓯꓹ ꓖꓶ ꓢꓴ ꓕꓱ ꓟ ꓓꓵꓽ ꓙ ꓛꓲ ꓡ ꓪ꓿ ꓮ ꓠꓯ ꓥ ꓠꓴꓽ ꓐꓱ ꓓꓴꓽ ꓗꓪ ꓐꓱ ꓔꓬ ꓕꓽ ꓬꓲꓼ ꓟꓬ ꓘꓳꓻ ꓓꓴ ꓟ ꓠꓽ ꓠ ꓛꓱꓼ ꓡꓱꓼ ꓙꓵꓻ ꓔꓯꓹ ꓖꓶ ꓢꓴ ꓟ ꓠꓬ ꓛꓱꓼ ꓡꓱꓼ ꓑꓴ ꓢ ꓑꓴ ꓑꓸ ꓑꓸ ꓑꓶ ꓢꓴ ꓟ ꓠꓬ ꓪ ꓟ ꓗꓪ ꓙꓳ ꓠꓲ ꓢ ꓪ ꓟ ꓔꓯꓹ ꓓ ꓐꓯ ꓥꓳ ꓡꓯ ꓥ꓿ ꓪ ꓕꓯ ꓬꓳ-ꓢꓷ ꓠꓲ ꓒꓶꓻ ꓖꓶ ꓕꓯ ꓠꓬ ꓠꓴ ꓠꓬ ꓟꓶ ꓢ ꓠꓬꓲ ꓕꓽ ꓠꓬ ꓠꓴ ꓔꓯ ꓠꓬ ꓗꓸ ꓡ ꓐꓳ ꓡꓳ ꓡꓰ ꓤ ꓬꓰˍ ꓟ ꓐꓰ ꓕꓲ ꓡꓰ ꓮꓸ ꓠꓯ ꓡꓰ ꓠꓴ ꓧꓪꓽ ꓤ ꓬꓰˍ ꓥꓳ ꓐꓯˍ ꓟ ꓑꓸ ꓑꓸ ꓔꓯꓽ ꓢꓲ ꓔꓯ ꓐꓯ ꓖꓶ꓿ ꓠꓴ ꓔꓯ ꓠꓽ ꓠꓲ ꓛꓱꓼ ꓡꓱꓼ ꓑꓴ ꓢ ꓑꓴ ꓟ ꓠꓯ ꓢ ꓦꓬꓼ ꓥꓳ꓿ ꓠꓴ ꓟ ꓡꓰ ꓠꓴ ꓠꓲ ꓪ ꓔꓲ ꓔꓬ ꓗꓪ ꓝꓮꓲ ꓕꓲ ꓧꓪꓸ ꓠꓴ ꓟꓲꓽ ꓐꓬꓱꓽ ꓘꓶꓽ ꓔꓯ ꓝꓸ ꓪ ꓡꓰˍ ꓥꓳ ꓐꓰ ꓐꓯ ꓖꓶ꓿ ꓕꓱ ꓡꓱ ꓗꓷ ꓡꓰˍ ꓕꓯ ꓪꓴꓸ ꓕꓽ ꓢꓲ ꓓꓵꓽ ꓙ ꓛꓲ ꓡ ꓪ꓿ ꓮ ꓠ ꓪ ꓔꓲꓳ ꓮꓽ ꓠꓲꓹ ꓫꓵ ꓠꓲꓹ ꓕꓽ ꓥ ꓠꓴꓽ ꓐꓱ ꓓꓴꓽ ꓗꓪ ꓐꓱ ꓠꓬꓹ ꓕꓽ ꓦꓲ ꓐꓬꓱ ꓡ ꓞꓳ ꓕꓲ ꓣꓳ ꓔꓬ ꓥ꓿ ꓳ ꓢꓳ ꓟ ꓓꓰꓽ ꓓ ꓥ꓿ ꓬꓲꓼ ꓟꓬ ꓒꓶꓹ ꓗꓳꓸ ꓒ ꓓꓽ ꓟ ꓥꓳ ꓐꓯ ꓕꓽ ꓳ ꓟ ꓔꓯ ꓘꓴꓻ ꓡꓰ ꓐꓯꓳ꓿ ꓐꓱ ꓓꓴꓽ ꓗꓪ ꓐꓰ ꓬꓳ-ꓢꓷ ꓔꓯ ꓘꓴꓻ ꓓꓳ ꓡ ꓕꓯ ꓬꓳ-ꓢꓷ ꓠꓲ ꓬꓲꓼ ꓟꓬ ꓕꓱ ꓟ ꓒꓶꓻ ꓫꓬꓼ ꓡꓰꓳ꓿ ꓫꓵꓻ ꓘꓳꓼ ꓞꓷꓹˍ ꓟ ꓮꓸ ꓠꓬꓲꓽ ꓫꓵꓽ ꓟ ꓐꓰ ꓞꓷꓹˍ ꓟ ꓜꓻ ꓠꓱ ꓫꓵꓽ ꓠꓱ ꓠꓬ ꓬꓲ ꓟꓸ ꓟꓲꓽ ꓠꓬ ꓕꓲ ꓫꓵꓽˍ ꓡꓰ ꓥꓳ꓾ ꓕꓲ ꓜꓲꓽˍ ꓥꓳ꓿ ꓠꓬꓲꓽ ꓜꓲꓽ ꓟꓽ ꓙꓳˍ ꓐꓯ ꓪ꓿ ꓕꓱ ꓡꓱ ꓕꓲ ꓜꓲꓽˍ ꓥ ꓟ ꓑꓶꓸ ꓓꓴ ꓬꓲ ꓪꓴꓸ ꓠꓬ ꓫꓵꓻ ꓘꓳꓼ ꓞꓳ ꓐꓳ ꓓꓽ ꓟ ꓐꓳ ꓘꓴꓽ ꓫꓵꓽ ꓘꓳꓼ ꓓꓳ ꓡ ꓥꓳ꓿ ꓖꓳ ꓕꓯ ꓠꓴ ꓩꓽ ꓔ ꓠꓴ ꓙꓽ ꓖꓶ ꓮꓽ ꓙꓵ ꓮꓽ ꓚꓵ ꓐꓰ ꓫ ꓗꓷ ꓔ ꓦꓲ ꓟꓶˍ ꓟ ꓫꓵꓽ ꓘꓳꓼ ꓗꓪ ꓣꓱꓽ ꓠꓹ ꓟ ꓐꓱ ꓟ ꓠꓬ ꓐꓳ ꓘꓴꓽ ꓫꓵꓽ ꓘꓳꓼ ꓗꓪ ꓙꓳˍ ꓟ ꓜꓻ ꓕꓱ ꓡꓴ ꓕꓱ ꓘꓶꓽ ꓫ ꓕꓱ ꓮꓸ ꓫꓵ ꓕꓱ ꓮꓽ ꓙꓵ ꓟ ꓬꓲ ꓧꓹ ꓫ ꓗꓷ ꓔ ꓕꓱ ꓡꓱ ꓐꓯꓳ꓿ ꓪꓴ-ꓢ ꓠꓴ ꓔꓯ ꓕꓱ ꓡꓱ ꓐꓯꓳ ꓫꓵꓽ ꓥ ꓐꓯ ꓕꓯ ꓮ ꓠꓯ ꓠꓴ ꓡꓰ ꓐꓰ ꓪꓴ-ꓢ ꓦ ꓢꓲꓽ ꓫꓬ ꓟ ꓟꓳꓻ ꓡꓳꓹ ꓬꓰˍ ꓟ ꓦ ꓓꓯꓹ ꓢꓴ ꓠꓽ ꓬꓲ-ꓙꓲ-ꓕꓲ ꓗꓴꓷꓼ ꓡꓱꓸꓼ ꓗꓪ ꓮ ꓡꓲ ꓗꓪ ꓡꓰ ꓟꓽ ꓙꓳ꓿ ꓖꓳ ꓡꓱ ꓥ ꓟ ꓑꓶꓸ ꓓꓴ ꓠꓬꓲꓸ ꓟꓲ ꓗꓪ ꓐꓰ ꓠꓴ ꓔꓯ ꓠꓬ ꓡꓯꓼ ꓠꓬꓲ ꓗꓷ ꓟ ꓡꓱꓸ ꓖꓶ ꓬꓳ-ꓢꓷ ꓡꓯꓼ ꓠꓬꓲ ꓗꓪ ꓔꓵꓸ ꓩꓴ ꓡ꓿ ꓪ ꓔꓲ ꓡꓯꓼ ꓠꓬꓲ ꓗꓷ ꓡꓱꓸ ꓩꓴ ꓡ ꓕꓯ ꓙꓵꓽ ꓪ ꓥꓳ꓿ ꓙꓵꓽ ꓪ ꓟ ꓬꓳ-ꓢꓷ ꓔꓯ ꓖꓶ ꓩꓴ ꓡ꓿ ꓪ ꓔꓲ ꓠꓬ ꓪ ꓔꓲ ꓪ ꓔꓲ ꓠꓯꓸ ꓗꓪ ꓓꓽ ꓠꓬꓲ ꓠꓻ ꓣꓳ ꓟ ꓠꓬ ꓬꓳ-ꓢꓷ ꓒꓬꓱꓼ ꓡ ꓪ꓿ ꓠꓬꓲꓸ ꓟꓲꓽ ꓗꓴꓷꓼ ꓗꓪ ꓟꓲꓽ ꓣꓴ ꓢꓴ ꓠꓽ ꓟ ꓥ ꓡ꓾ ꓪ ꓔꓲ ꓥ ꓡ꓿ ꓮꓽ ꓙꓵ ꓣꓳ ꓟꓵꓽ ꓗꓪ ꓥ ꓟꓲ ꓟꓲꓽ ꓟꓲꓽ ꓘꓶꓽ ꓟꓯꓻ ꓢꓴ ꓟ ꓑꓶꓸ ꓑꓶꓸ ꓠꓬꓲ ꓟꓲꓽ ꓟꓲꓽ ꓣꓴ ꓢꓴ ꓟ ꓠꓬ ꓠꓻ ꓣꓳ ꓒ ꓟ ꓕꓲ ꓫꓵꓽ ꓥꓳ꓿ ꓪ ꓔꓲ ꓠꓯꓸ ꓗꓪ ꓓꓽ ꓠꓬꓲ ꓟ ꓥꓳ ꓟꓽ ꓥ꓿ ꓬꓳ-ꓢꓷ ꓠꓬ ꓖꓳ ꓡꓱ ꓒꓬꓱꓼ ꓡ ꓢꓲ ꓜꓻ ꓙꓵꓽ ꓢꓲꓽ ꓒ ꓓꓽ ꓟ ꓐꓳ ꓒ ꓓꓽ ꓟ ꓧꓪꓸ ꓒ ꓓꓽ ꓟ ꓧꓪꓸ ꓟ ꓕꓯꓽ ꓢꓲ ꓧꓪꓸ ꓢꓴ ꓬꓲ ꓔꓯ ꓮꓽ ꓟ ꓡꓰ ꓠꓲ ꓡꓵꓻ ꓟꓽ ꓠꓸ ꓟ ꓬꓲ-ꓙꓲ-ꓕꓲ ꓗꓴꓷꓼ ꓡꓱꓸꓼ ꓗꓪ ꓪ ꓔꓲ ꓠꓯꓸ ꓘꓪ ꓓꓽ ꓠꓬꓲ ꓒꓬꓱꓼ ꓡ ꓪ꓿ ꓮꓸ ꓫꓵ ꓪꓴꓸ ꓠꓬꓲ ꓥ ꓡ꓿ ꓬꓳ-ꓢꓷ ꓠꓬ ꓪꓴ-ꓢ ꓟꓲꓽ ꓙꓬ ꓗꓪ ꓥꓶˍ ꓟ ꓔꓯ ꓧꓪꓸ ꓡꓰˍ ꓟ ꓧꓪꓸ ꓒ ꓓꓽ ꓟ ꓤ ꓫꓵ ꓫꓵˍ ꓟ ꓑꓶꓸ ꓓꓴ ꓬꓲ ꓜꓶꓻ ꓠꓯꓸꓼ ꓗꓪˍ ꓟꓲ ꓧꓪꓸ ꓒ ꓓꓻ ꓒ ꓒꓬꓱꓼ ꓡ ꓠꓹ ꓟ ꓶꓼ ꓟꓶ ꓡꓰˍ ꓐꓷ ꓐꓰ ꓘꓪꓽ ꓗꓳ ꓓꓱꓽ ꓜꓶꓻ ꓟꓲ ꓕꓱ ꓡꓱ ꓥꓳ꓿ ꓦ ꓗꓪˍ ꓟꓲ ꓕꓲ ꓜꓶꓻ ꓪꓴ-ꓢ ꓟꓲꓽ ꓙꓬ ꓗꓪˍ ꓟꓲ ꓕꓱ ꓡꓱ ꓔꓲ ꓶꓼ ꓟꓶ ꓡꓰˍ ꓟ ꓥ ꓪ ꓐꓰ ꓬꓲ ꓪꓴꓸ ꓕꓲ ꓟ ꓕꓲ ꓗꓪ ꓖꓳ ꓟ ꓕꓯꓽ ꓢꓲ ꓗꓪ ꓠꓬꓲꓽ ꓪ ꓔꓲ ꓡꓲꓸ ꓕꓱ 10 ꓝꓲꓸ 12 ꓝꓲꓸ ꓗꓪ ꓛꓲ ꓡꓳꓸ ꓠꓬ ꓕꓯ꓾ ꓠꓬꓲꓽ ꓪ ꓔꓲ ꓕꓳ ꓶ 4 ꓕꓱ 10 ꓝꓲꓸ ꓗꓪ ꓐꓰ 12 ꓝꓲꓸ ꓗꓪ ꓛꓲ ꓡꓳꓸ ꓠꓬ ꓕꓯ꓾ ꓬꓲ-ꓡꓲ-ꓫꓸ꓾ ꓬꓲ-ꓡꓲ-ꓫꓸ ꓔꓯ ꓠꓽ ꓠꓬ ꓮꓽ ꓘꓶꓹ ꓟꓽ ꓒꓵꓽ ꓒꓵꓽ ꓔꓳꓸ ꓫꓵꓽ ꓡꓰ ꓟꓳꓻ ꓣꓳ ꓠꓲꓹ ꓚꓬꓹ ꓠꓬ ꓕꓽ ꓥ꓿ ꓪꓴꓸ ꓓꓵꓽ ꓖꓶ ꓪꓴꓸ ꓞꓱꓻ ꓖꓶ ꓟꓽ ꓙꓳ ꓓꓰꓹ ꓡꓰ ꓔꓲ ꓔ ꓟ ꓑꓶꓸ ꓓꓴ ꓤ ꓖꓴ ꓡꓯꓸ 42 ꓣꓳ ꓟ ꓡꓰ ꓡꓰ ꓐꓱ ꓕꓶꓻ ꓡꓰ ꓗꓪ ꓡꓰ ꓫꓸ ꓝꓲ ꓠꓲ ꓕꓲ ꓠꓬꓲ ꓠꓹ ꓦꓲ ꓠꓹ ꓦꓲ ꓠꓴ ꓒꓬꓱꓽ ꓠꓴ ꓒꓬꓱꓽ ꓟꓽ ꓐꓰ ꓪꓴꓸ ꓓꓵ ꓪꓴꓸ ꓓꓵ ꓙꓬ ꓙꓬ ꓡꓱ ꓥ ꓠꓴ ꓔꓬ ꓗꓪ ꓕꓽ ꓛꓳꓼ ꓡꓯ ꓕꓽ ꓠꓽ ꓡꓯ ꓕꓲ ꓑꓮꓲ ꓕꓽ ꓔꓬ ꓙꓬ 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 ꓕꓱ ꓡꓱ ꓐꓰ ꓫꓵꓽ ꓟ ꓥ ꓪ꓿ ꓕꓱ ꓡꓱ ꓗꓷ ꓡꓰ ꓕꓯ ꓪꓴ-ꓢ ꓦꓶꓻ ꓡ ꓢꓲ ꓠꓲ ꓥ ꓜꓽ ꓟ ꓔꓯ ꓮꓸ ꓫꓵ ꓬꓰ ꓥ ꓐꓯ ꓛꓲ ꓶ ꓠꓲ ꓪꓴꓽ ꓟ ꓠꓬꓲꓽ ꓟ ꓝꓲ ꓩꓴ ꓡ ꓢꓲ ꓤ ꓖꓴ ꓡꓯꓸ 42 ꓣꓳ ꓔꓯ ꓘꓳꓼ ꓢꓰꓼ ꓓꓴ ꓟ ꓥ ꓪ꓿ ꓖꓳ ꓡꓱ ꓥ ꓟꓲ ꓔꓯ ꓗꓪ ꓫꓴ-ꓠ-ꓟꓲ ꓗꓪ ꓟ ꓞꓳ ꓐꓳ ꓟ ꓔꓬ ꓟ ꓠꓽ ꓠꓲ ꓮꓸ ꓓꓲꓽ ꓗꓹ ꓛꓲ ꓠ ꓬꓲ-ꓡꓲ-ꓫꓸ ꓔꓯ ꓘꓳ ꓣꓴ ꓫꓬꓼ ꓐꓷ꓿ ꓮ ꓕꓽ ꓙꓰ ꓡꓰ ꓠꓲ ꓞꓳ ꓐꓳ ꓟ ꓟ ꓠꓲ ꓘꓳ ꓣꓴ ꓠꓴ ꓪꓽ ꓖꓶ ꓠꓲ ꓙꓰ ꓠꓬꓲ ꓙꓳ ꓛꓳꓽ ꓒꓯꓹ ꓠꓲꓸ ꓐꓯꓼ ꓢꓯꓸ ꓝꓲ ꓗꓪ ꓕꓲ ꓖ ꓕꓲ ꓗꓪ ꓖꓼ ꓐꓲ ꓖꓼ ꓗꓴꓷꓼ ꓕꓽ ꓛꓳꓽ ꓒꓯꓹ ꓠꓴ ꓗꓪ ꓙꓳ ꓡ ꓥ ꓥ ꓠꓴ ꓦꓲ ꓗꓪ ꓛꓳꓺ ꓡꓰ ꓢꓲ ꓐꓯ ꓕꓽ ꓓꓵꓽ ꓠꓳ ꓟꓽ ꓥ꓿ ꓟꓴꓽ ꓖꓶ ꓠꓲ ꓚ ꓡꓰ ꓟꓽ ꓚ ꓕꓱ ꓡꓰ ꓠꓬ ꓢꓶꓽ ꓤ ꓟ ꓕꓱ ꓡꓰ ꓛꓳꓽ ꓪꓴ ꓡ ꓕꓽ ꓪꓴꓸ ꓗꓪ ꓓꓵꓽ ꓗꓸ ꓘꓳˍ ꓡ ꓓꓵꓽ ꓗꓸ ꓟꓽ ꓘꓳ꓿ ꓫꓴ-ꓠ-ꓟꓲ ꓗꓪ ꓟ ꓞꓳ ꓐꓳ ꓟ ꓟ ꓠꓽ ꓮꓸ ꓓꓲ ꓠꓲꓹ ꓟ ꓑꓬꓱꓽ ꓢꓲ ꓠꓲ ꓬꓲ-ꓡꓲ-ꓫꓸ ꓪꓴꓸ ꓓꓵ ꓙꓬ ꓙꓬ ꓮ ꓕꓽ ꓡ ꓡꓰ ꓡ ꓥ ꓠꓴ ꓦꓲ ꓗꓪ ꓕꓯ ꓡꓯ ꓬꓲꓻ ꓞꓻ ꓓꓳ ꓡꓯ ꓑꓽ ꓑꓹ ꓤ ꓡꓯ ꓮꓸ ꓫꓵ ꓠꓹ ꓫꓵ ꓕꓱ ꓡꓱ ꓘꓳ ꓣꓴˍ ꓐꓷ꓿ ꓕꓱ ꓡꓱ ꓘꓳ ꓣꓴˍ ꓟ ꓠꓬꓲꓽ ꓢ ꓧꓪꓸ ꓗꓷ ꓡꓰ ꓕꓯ ꓮ ꓠꓯ ꓞꓳ ꓒꓽꓳ ꓠꓴ ꓣꓳ ꓦꓲ ꓗꓪ ꓮ ꓕꓯ ꓟꓶ ꓕꓯ ꓞꓳ ꓟꓳꓼ ꓡ ꓓꓴ ꓕꓱ ꓟ ꓠꓽ ꓪꓴ-ꓢ ꓟꓷꓽ ꓠꓷꓹ ꓝꓸ ꓢꓴ ꓥ ꓐꓷ ꓥ꓾ ꓟꓷꓽ ꓠꓷꓹ ꓝꓸ ꓒ ꓥ ꓐꓷ ꓥ ꓢꓷꓸ ꓡꓰ ꓪ꓿ ꓖꓳ ꓡꓱ ꓠꓬꓲ ꓣꓳ ꓠꓽ ꓬꓲ ꓔꓯ ꓙꓲ ꓙꓲ ꓘꓳ ꓣꓴ ꓗꓽ ꓡꓯ ꓕꓱ ꓡꓱ ꓐꓯ ꓪ꓿ ꓳ ꓡꓰ ꓢꓲ ꓠꓲ ꓠꓬ ꓬꓲ-ꓢꓷ-ꓡꓰ ꓦꓲ ꓠꓬ ꓓꓴꓽ ꓓꓴ ꓔꓲ ꓫꓬꓹ ꓦ ꓟ ꓑꓶꓸ ꓓꓴ ꓕꓲ ꓗꓪ ꓦꓲ ꓪꓴꓸ ꓓꓵ ꓗꓪ ꓦꓲ ꓓꓳꓹ ꓓꓳ ꓤ ꓕꓲ ꓟ ꓫꓬꓹ ꓢꓲ ꓠꓲ ꓖꓳ ꓗꓪ ꓧꓹ ꓧꓹ ꓐꓰ ꓠꓲ ꓮꓸ ꓔꓳꓸ ꓟꓬ ꓓꓴ ꓤ ꓫꓬꓹ ꓖꓶ꓾ ꓢ ꓡ ꓤ ꓫꓬꓹ ꓖꓶ꓾ ꓬꓲ ꓠꓬ ꓪꓽ ꓘꓶꓻ ꓘꓴ ꓛꓲˍ ꓐꓷ ꓡ꓾ ꓪꓽ ꓘꓴˍ ꓟ ꓗꓪ ꓛꓲ ꓝꓲꓸ ꓖꓶ ꓓꓴ ꓠꓴ ꓓꓴ ꓤ ꓫꓬꓹ ꓖꓶ꓾ ꓮ ꓡꓲ ꓮ ꓡꓲ ꓧꓹ ꓧꓹ ꓕꓱ ꓡꓱ ꓬꓰ ꓡꓯ ꓐꓯ ꓙꓳ꓿ ꓮ ꓕꓯ ꓫꓴ-ꓠ-ꓟꓲ ꓠꓲ ꓬꓲ ꓦꓲ ꓢꓲ ꓒꓽ ꓔꓯ ꓖꓪ ꓙꓱ ꓕꓽ ꓥ ꓡꓯ ꓔꓲ ꓐꓯ ꓙꓳ꓿ ꓮ ꓕꓯ ꓬꓲ ꓪꓽ ꓐꓱ ꓬꓲ-ꓡꓲ-ꓫꓸ ꓐꓱ ꓶ ꓠꓬ ꓗꓹ ꓛꓲ ꓟ ꓬꓲꓼ ꓔ ꓖꓴ ꓕꓲ ꓟ ꓬꓲ ꓐꓳ ꓤ ꓗꓹ ꓛꓲ ꓛꓲ ꓐꓲ ꓐꓬ ꓐꓯ ꓠꓲ ꓮꓸ ꓔꓳꓸ ꓤ ꓟꓬ ꓖꓶ ꓠꓬꓲ ꓮꓸ ꓫꓵ ꓠꓹ ꓫꓵ ꓡꓰ ꓗꓹ ꓐꓲ ꓜꓲꓼ ꓡꓰ ꓠ ꓙꓽ ꓖꓶˍ ꓥ ꓙꓳ꓿ ꓮ ꓕꓽ ꓬꓲ-ꓡꓲ-ꓫꓸ ꓥ ꓟꓬ ꓘꓶꓸ ꓗꓹ ꓛꓲ ꓡꓳ꓿ ꓮ ꓠꓯ ꓞꓳ ꓐꓳ ꓟ ꓕꓱ ꓟ ꓠꓬꓲ ꓔꓲ ꓗꓹ ꓛꓲ ꓟꓵ ꓐꓯ ꓡꓯꓽ ꓘꓴ ꓠꓬ ꓞꓳ ꓐꓳ ꓟ ꓟ ꓔꓯ ꓐꓯ ꓕꓯ ꓞꓳ ꓐꓳ ꓟ ꓡꓯꓹ ꓠꓬ ꓠꓴ ꓪꓽ ꓔꓯ ꓮꓸ ꓫꓵ ꓬꓰ ꓙ ꓓꓴ ꓙꓳˍ ꓡ꓾ ꓠꓴ ꓶ ꓥꓪ ꓠꓴꓽ ꓔꓯ ꓕꓱ ꓡꓱ ꓬꓰ ꓙ ꓡ ꓕꓽ ꓥ ꓠꓴꓽ ꓖꓶ ꓬꓰ ꓙ ꓠ ꓔ ꓥ ꓐꓯ ꓢꓲ ꓠꓲ ꓘꓴꓽ ꓮꓸ ꓫꓵ ꓡꓰ ꓬꓰ ꓙ ꓟꓽ ꓛꓵ꓿ ꓢꓲꓽ ꓒ ꓢꓲꓽ ꓟ ꓗꓪ ꓖꓶ ꓬꓲ ꓫꓸ ꓪ ꓕꓱ ꓓꓴ ꓟꓽ ꓙꓳ ꓐꓯ ꓟꓴ ꓢꓲ ꓫꓵꓽ ꓖꓶ ꓟꓽ ꓙꓳ꓾ ꓣꓱꓽ ꓛꓬ ꓟ ꓣꓱꓽ ꓟꓽ ꓡꓳꓻ ꓟ ꓕꓲ ꓫꓵꓽ ꓡꓰ ꓟꓽ ꓙꓳ ꓐꓯ ꓪ꓿ ꓪꓴꓸ ꓡꓰ ꓖꓶ ꓡꓽ ꓣꓳ ꓮ ꓠꓯ ꓣꓳ ꓔꓯ ꓕꓲ ꓠꓬ ꓙꓵꓽ ꓠꓽ ꓓꓰ ꓘꓳ ꓣꓴ ꓡꓳ ꓫꓵꓽ ꓠꓽ ꓮ ꓡꓲ ꓬꓰ ꓓꓴ ꓥ ꓢꓶ ꓐꓯ ꓕꓯ ꓪꓴꓸ ꓗꓪ ꓜꓽ ꓖꓴ ꓡꓯꓸ ꓤ ꓮꓽ ꓠꓱ ꓕꓯ ꓠꓬ ꓟꓸ ꓒ ꓕꓲ ꓣꓳ ꓡꓯꓼ ꓛꓲ ꓗꓪ ꓠꓬ ꓜꓽ ꓖꓴ ꓡꓯꓸ ꓕꓲ ꓣꓳ ꓛꓳ ꓔꓬ ꓫꓵꓽ ꓥ ꓪ꓿ ꓪꓴꓸ ꓕꓯ ꓟꓸ ꓒ ꓟꓷꓽ ꓠꓷꓹ ꓝꓸ ꓒ ꓟ ꓟꓳꓽ ꓡ ꓕꓯ ꓜꓽ ꓖꓴ ꓡꓯꓸ ꓟ ꓪꓴꓸ ꓟꓽ ꓬꓲ ꓛꓲ ꓟꓽ ꓝꓸ ꓠꓽ ꓔ ꓟ ꓑꓶꓸ ꓓꓴ ꓪꓴꓸ ꓗꓪ ꓜꓽ ꓖꓴ ꓡꓯꓸ ꓕꓲ ꓟꓽ ꓛꓳ ꓔꓬ ꓢꓲ ꓠꓴ ꓐꓯꓳ꓿ ꓮ ꓠꓯ ꓟꓸ ꓒꓳ ꓬꓲ ꓪꓽ ꓠꓽ ꓞꓳ ꓐꓳ ꓓꓽ ꓟ ꓥꓪ ꓮꓸ ꓫꓵ ꓥ ꓟꓲ ꓟꓽ ꓛ ꓡꓰ ꓖꓳ ꓡꓱ ꓥ ꓟꓲ ꓜꓽ ꓟꓽ ꓙꓳ ꓟ ꓞꓳ ꓡꓱ ꓒ ꓞꓳ ꓡꓱ ꓟ ꓟ ꓐꓯ ꓕꓯ ꓳ ꓘꓴꓻ ꓘꓴꓻ ꓠꓽ ꓘꓴꓻ ꓐꓯ ꓕꓯ ꓞꓳ ꓐꓳ ꓟ ꓡ ꓕꓯ ꓠꓯꓸ ꓦꓬꓼ ꓕꓱ ꓕꓲ ꓙꓵꓹ ꓗꓪ ꓠꓴ ꓪꓽ ꓐꓱ ꓶ ꓜꓽ ꓕꓲ ꓣꓳ ꓖꓶ ꓡ ꓥꓳ꓾ ꓜꓽ ꓕꓲ ꓣꓳ ꓟꓶˍ ꓥꓳ ꓐꓰ ꓐꓯ ꓖꓶ ꓗꓷ ꓟꓽ ꓥ ꓡ꓿ ꓞꓳ ꓐꓳ ꓟ ꓫꓳꓸ ꓠꓸ ꓟꓲꓸ ꓟ ꓕꓱ ꓟ ꓙꓲˍ ꓟ ꓫꓵꓸ ꓫꓵꓸ ꓘꓳ ꓣꓴˍ ꓟ ꓫꓵꓸ ꓟꓽ ꓦꓰꓼ ꓟꓷꓼ ꓞꓲ ꓜꓽ ꓐꓳ ꓔꓯꓹ ꓐꓳ ꓠꓹ ꓟ ꓜꓽ ꓢ ꓔꓬ ꓢ ꓠꓹ ꓟ ꓪꓴ-ꓢ ꓚꓳ ꓑꓸ ꓟ ꓔꓯ ꓬꓲ ꓜꓲ ꓐꓰ ꓕꓱ ꓡꓱ ꓘꓳ ꓣꓴ ꓠꓹ ꓟ ꓫꓵꓸ ꓗꓷꓳ꓿ ꓔꓬ ꓖꓴ ꓬꓲꓼ ꓔ ꓖꓴ ꓮꓽ ꓚꓵ ꓥ ꓟꓲ ꓐꓲ ꓜꓲ ꓡꓰ ꓗꓪ ꓛꓲ ꓙꓽ ꓖꓶ ꓗꓷꓳ ꓐꓯˍ ꓟ ꓔꓯ ꓪꓴꓸ ꓟ ꓕꓲ ꓘꓶꓽ ꓚꓵꓹ ꓔ꓿ ꓪꓴꓸ ꓕꓽ ꓠꓯꓹ ꓪꓴꓸ ꓟ ꓑ ꓕꓲ ꓗꓪ ꓡꓻ ꓟ ꓠꓽ ꓠꓲ ꓮꓸ ꓫꓵ ꓕꓲ ꓟ ꓡ ꓥ ꓐꓯ ꓕꓽ ꓠꓬꓲꓽ ꓪ ꓔꓲ ꓦꓲ ꓕꓱ ꓕꓲ ꓝꓲꓸ ꓛꓳꓼ ꓝꓲꓸ ꓗꓪ ꓛꓲ ꓛꓲ ꓡ ꓕꓯ ꓪꓴ-ꓢ ꓠꓲ ꓐꓯ ꓪ ꓦꓲ ꓟꓶ ꓘꓳꓼ ꓫꓵꓽ ꓘꓳꓼ ꓓꓳ ꓡꓺꓳ ꓙꓳ꓿ ꓬꓲ-ꓢꓷ-ꓡꓰ ꓟꓵꓽ ꓗꓪ ꓦꓲ ꓟꓶ ꓘꓳꓼ ꓫꓵꓽ ꓘꓳꓼ ꓓꓳ ꓡ ꓟ ꓑꓶꓸ ꓓꓴ ꓟꓷꓽ ꓠꓷꓹ ꓝꓸ ꓢꓴ ꓔꓯ ꓝꓲ ꓡꓰ ꓝꓲ ꓢꓲ ꓠꓲ ꓠꓴ ꓪꓽ ꓕꓲ ꓦꓲ ꓠꓬ ꓠꓱꓸ ꓐꓯꓼ ꓕꓲ ꓖ ꓗꓪ ꓫꓵꓽ ꓘꓳꓼ ꓙꓰ ꓦ꓿ ꓮ ꓟꓶ ꓣꓳ ꓬꓲ-ꓢꓷ-ꓡꓰ ꓟꓵꓽ ꓗꓪ ꓠꓬ ꓦꓲ ꓟꓶ ꓘꓳꓼ ꓓꓽ ꓟ ꓫꓵꓽ ꓘꓳꓼ ꓓꓳ ꓡ ꓪ ꓐꓯ ꓢꓲ ꓠꓲ ꓩꓲ-ꓡꓲ-ꓫꓲ ꓟꓵꓽ ꓗꓪ ꓙꓰ ꓝꓲˍ ꓥ ꓙꓳ꓿ ꓫꓴ-ꓠ-ꓟꓲ ꓞꓳ ꓐꓳ ꓟ ꓟ ꓔꓯ ꓖꓳ ꓗꓪ ꓖꓰ ꓝꓲꓳ ꓐꓯˍ ꓟ ꓣꓳ ꓢꓷ ꓪ꓿ ꓖꓳ ꓡꓱ ꓠꓬꓲ ꓫꓵꓽ ꓘꓳꓼ ꓗꓪ ꓩꓲ-ꓡꓲ-ꓫꓲ ꓟꓵꓽ ꓗꓪ ꓪꓴ-ꓢ ꓡꓰ ꓖꓶ ꓤ ꓖꓶ ꓓꓳ ꓢꓲ ꓟꓽ ꓦꓰꓼ ꓟꓷꓼ ꓝꓲ ꓔꓬ ꓝꓲ ꓗꓸ ꓠꓯ ꓫꓵꓽ ꓘꓳꓼ ꓡꓳꓹ ꓕꓽ ꓬꓲ-ꓢꓷ-ꓡꓰ ꓟꓵꓽ ꓗꓪ ꓦꓰꓼ ꓟꓷꓼˍ ꓟ ꓟꓽ ꓙꓳ ꓡꓰꓳ꓿ ꓜꓽ ꓪ ꓓꓳ ꓪꓳ ꓙꓳ꓿ ꓜꓽ ꓪ ꓓꓳ ꓪ ꓕꓽ ꓡꓽ ꓬꓰꓳ꓿ ꓬꓲ ꓪꓽ ꓫꓵꓽ ꓘꓳꓼ ꓔꓬ ꓗꓷ ꓗꓸ ꓠꓯꓸ ꓠꓬ ꓡꓽ ꓡ ꓕꓯ ꓮ ꓡꓲ ꓗꓷ ꓡꓰˍ ꓥ꓿ ꓪꓴꓸ ꓓ ꓠꓽ ꓠꓲ ꓪ ꓔꓲ ꓔꓯ ꓬꓲ ꓔꓲ ꓡꓲ ꓠꓹ ꓟ ꓦꓲ ꓡꓲ ꓠꓹ ꓟ ꓫꓸ ꓪ ꓕꓱ ꓬꓰ ꓙꓳ꓿ ꓪꓴꓸ ꓡꓱ ꓕꓱ ꓬꓰ ꓟ ꓜꓽ ꓟꓶ ꓠꓬꓲꓽ ꓠꓯꓸꓼ ꓗꓪ ꓠꓬ ꓬꓲ-ꓡꓲ-ꓫꓬ ꓟꓸ ꓟꓲ ꓚ ꓔꓬ ꓐꓷˍ ꓙꓳ꓿ ꓪꓴꓸ ꓗꓪ ꓪ ꓔꓲ ꓟꓲꓽ ꓙꓬ ꓗꓪ ꓕꓲ ꓣꓳ ꓠꓲ ꓐꓯ ꓓꓴ ꓟ ꓠꓯ ꓪ ꓔꓲ ꓠꓲ ꓠꓯ ꓕꓲ ꓠ ꓠꓬꓲˍ ꓙꓳ꓿ ꓮ ꓠꓯ ꓧꓶꓸ ꓕꓯ ꓕꓽ ꓬꓲ-ꓡꓲ-ꓫꓬ ꓐꓱ ꓕꓲ ꓣꓳ ꓠꓬꓹ ꓢꓲ ꓠꓲ ꓪꓴꓸ ꓟ ꓠꓬ ꓡꓽ ꓞꓳ ꓫꓵꓻ ꓗꓷ ꓢꓯꓸ ꓡ ꓚꓰˍ ꓟ ꓪꓴꓸ ꓡꓰ ꓐꓯˍ ꓙꓳ꓿ ꓪꓴꓸ ꓡꓰ ꓚ ꓟ ꓔ ꓟ ꓐꓰ ꓕꓲ ꓡꓰ ꓬꓲ ꓜꓽ ꓬꓲ ꓟ ꓪꓴꓸ ꓗꓪ ꓗꓪ ꓔ ꓛꓲ ꓪꓴꓸ ꓙꓳ꓿ ꓮ ꓕꓽ ꓕꓱ ꓥ ꓠꓲ ꓚ ꓟ ꓔ ꓤ ꓕꓲ ꓠꓬꓲ ꓟ ꓡ ꓟ ꓥꓳ꓿ ꓕꓱ ꓬꓲ ꓟꓽ ꓟ ꓕꓲ ꓟ ꓥꓳ꓾ ꓫꓳ ꓠ ꓟꓲ ꓟ ꓕꓲ ꓟ ꓥꓳ꓾ ꓬꓲ ꓜꓽ ꓟ ꓕꓲ ꓟ ꓥꓳ ꓐꓯ ꓡ ꓕꓽ ꓬꓲ ꓦꓲ ꓦ ꓖꓶ ꓓꓴ ꓪꓴꓸ ꓕꓲ ꓘꓳꓼ ꓗꓪ ꓬꓲꓻ ꓔ ꓟ ꓜꓽ ꓪꓴꓽ ꓡꓳ ꓪꓴꓽ ꓒꓬꓽ ꓟ ꓠꓽ ꓮꓽ ꓙꓵ ꓡꓰ ꓕꓲ ꓢꓶꓹ ꓕꓽ ꓣꓳ ꓬꓲ ꓢꓲ ꓒꓽ ꓔꓯ ꓡꓲ ꓖꓶ ꓗꓷ ꓢ ꓢꓯꓸ ꓤ ꓦ ꓟꓲ ꓡꓲ ꓬꓲꓻ ꓟꓽ ꓛꓵ ꓢꓴ ꓠꓲ ꓪ ꓔꓲ ꓕꓵꓼ ꓪ ꓗꓪ ꓐꓰ ꓡꓲ ꓖꓶ ꓡ ꓟ ꓬꓲ ꓪꓽ ꓕꓲ ꓘꓳꓼ ꓬꓲꓻ ꓔ ꓟ ꓜꓽ ꓓꓴ ꓓꓳ ꓓꓴ ꓕꓲ ꓡꓲ ꓪ ꓡꓰ ꓣꓳ꓿ ꓮꓸ ꓫꓵ ꓪꓴꓸ ꓠꓬꓲ ꓥ ꓡ ꓬꓲ ꓠꓬ ꓢꓯꓸ ꓔꓬ ꓟ ꓬꓲ ꓪꓴꓸ ꓫꓵꓸ ꓕꓯ ꓬꓲ-ꓡꓲ-ꓫꓸ ꓐꓱ ꓶ ꓟ ꓜꓽ ꓢ ꓔꓬ ꓢ ꓠꓹ ꓟ ꓗꓹ ꓛꓲ ꓠꓲꓹ ꓢ ꓠꓹ ꓟ ꓐꓱ ꓶ ꓓꓰꓽ ꓫꓵꓸ ꓢꓲ ꓠꓲ ꓫꓴ-ꓠ-ꓟꓲ ꓗꓪ ꓟ ꓞꓳ ꓐꓳ ꓟ ꓠꓲ ꓕꓱ ꓡꓱ ꓘꓳ ꓣꓴˍ ꓟ ꓑꓶꓸ ꓓꓴ ꓦꓲ ꓟꓶꓽ ꓘꓳ ꓓꓳ ꓡ ꓡꓰ ꓪꓴ-ꓢ ꓡꓰ ꓫꓬꓹ ꓙ ꓔꓬ ꓠꓴ ꓡꓰ ꓙꓲˍ ꓟ ꓫꓵꓸ ꓕꓯ ꓥꓪ ꓖꓶ ꓙꓲˍ ꓟ ꓫꓵꓸ ꓥꓳ ꓐꓯˍ ꓟ ꓙꓲˍ ꓟ ꓶꓼ ꓟꓶ ꓝꓲˍ ꓥꓳ ꓐꓯˍ ꓟ ꓡꓰ ꓐꓰ ꓙꓲˍ ꓟ ꓶꓼ ꓟꓶ ꓡꓰꓳ꓿ ꓫꓴ-ꓠ-ꓟꓲ ꓟꓽ ꓐꓴ ꓮꓽ ꓘꓶꓸ ꓙꓲˍ ꓟ ꓶꓼ ꓟꓶ ꓡꓰ ꓢꓲ ꓠꓲ ꓫꓵꓽ ꓘꓳꓼ ꓔꓬ ꓡꓰ ꓠꓲ ꓡꓽ ꓡ ꓡꓰ ꓜꓽ ꓕꓲ ꓖꓼ ꓢꓴ ꓠꓲ ꓕꓲ ꓘꓳꓼ ꓬꓲꓻ ꓔ ꓓꓴ ꓟ ꓦ ꓟꓲ ꓟ ꓜꓽ ꓪꓴꓽ ꓡꓳ ꓟ ꓜꓽ ꓕꓲ ꓖꓼ ꓮꓽ ꓠꓬꓽ ꓗ ꓛꓲ ꓠꓴ ꓠꓬ ꓮꓸ ꓫꓵ ꓫꓵꓸ ꓠꓬ ꓖꓳ ꓕꓲ ꓫꓵꓽ ꓟ ꓶꓼ ꓟꓶˍ ꓥꓳ ꓐꓯˍ ꓟ ꓠꓬ ꓕꓳ ꓟ ꓪꓴꓸ ꓠꓬꓲ ꓐꓯˍ ꓥꓳ꓿ ꓮ ꓟꓶ ꓥꓶˍ ꓟ ꓫꓵꓸ ꓗꓷ ꓢꓴ ꓟꓽ ꓙꓲˍ ꓟ ꓫꓵꓸ ꓢꓴ ꓠꓯꓸ ꓥ꓾ ꓟꓽ ꓙꓲˍ ꓟ ꓫꓵꓸ ꓢꓴ ꓔꓯ ꓟꓳꓸ ꓕꓲ ꓘꓶꓽ ꓐꓯ ꓢꓯꓹ ꓠꓲ ꓓ-ꓠꓲ-ꓡꓲ 6 ꓕꓱ 7 ꓝꓲ ꓠꓯꓸꓼ ꓗꓪ꓾ ꓓ-ꓠꓲ-ꓡꓲ 6 ꓕꓱ 7 ꓝꓲ ꓗꓪ ꓠꓬ ꓓ-ꓣꓳ ꓢꓶ ꓪ ꓔꓲ ꓦꓬꓼ ꓠꓬꓲ ꓗꓪ 30 ꓠꓬꓲ ꓟ ꓠꓽ ꓠꓲ ꓪ ꓔꓲ ꓓ-ꓣꓳ ꓢꓶ ꓔꓯ ꓓꓵꓽ ꓪꓴꓸ ꓓꓵ ꓕꓵꓼ ꓡꓯ꓿ ꓪꓴꓸ ꓢꓲ ꓠꓲ ꓠꓲꓽ ꓤ ꓢꓲ ꓤ ꓔꓯ ꓪꓴꓸ ꓓꓵ ꓕꓵꓼ ꓢꓴ ꓔꓯ ꓠꓬ ꓡꓽ ꓟ ꓐꓬꓱꓼ ꓡꓳ ꓐꓯ ꓓꓴ ꓟ ꓕꓱ ꓡꓱ ꓙꓵꓽ ꓗ ꓟ ꓕꓱ ꓡꓱ ꓔꓶ ꓡꓺꓳ ꓙꓳ꓿ ꓪꓴꓸ ꓔ ꓪ ꓔꓲ ꓗꓷ ꓥ ꓡꓯ ꓐꓯ ꓣꓳ ꓪ꓿ ꓪ ꓔꓲ ꓟꓽ ꓢꓷꓸ ꓓ ꓥꓳ ꓝꓮꓲ ꓗꓪ ꓟꓯꓼ ꓪꓴꓸ ꓗꓪ ꓬꓲ ꓜꓲꓼ ꓬꓲ ꓧꓪꓸ ꓒ ꓓꓻ ꓕꓶꓻ ꓗꓷ ꓙꓳ ꓗꓷ ꓓ-ꓠꓲ-ꓡꓲ ꓙꓳ ꓠꓬꓲ ꓠꓬꓲ ꓟꓴ ꓓꓽ ꓠꓬꓲ ꓟ ꓬꓰ ꓔꓬ ꓥꓳ ꓝꓮꓲ ꓗꓷ ꓟꓽ ꓓ ꓪ ꓔꓲ ꓠꓯꓸ ꓘꓪ ꓟ ꓓ-ꓠꓲ-ꓡꓲ ꓬꓰ ꓥꓳ ꓝꓮꓲ ꓓ-ꓠꓲ-ꓡꓲ ꓗꓷ ꓬꓲ-ꓢꓷ-ꓡꓰ ꓒ ꓪꓴꓽ ꓝꓮꓲ ꓕꓱ ꓟ ꓔꓯ ꓫꓵꓽ ꓒꓳꓸ ꓠꓲ ꓠꓬꓲ ꓐꓴ ꓠꓲ ꓟꓽ ꓧꓪ ꓪ꓿ ꓮ ꓡꓲ ꓬꓰ ꓓꓴ ꓟꓯꓼ ꓐꓯ ꓢꓲ ꓠꓲ ꓓ-ꓠꓲ-ꓡꓲ ꓡꓯ ꓡꓽ ꓢꓯꓹ ꓜꓽ ꓜꓽ ꓬꓰ ꓢꓲ ꓠꓹ ꓟ ꓫꓵꓻ ꓫꓬ ꓠꓯ ꓬꓲ ꓪꓽ ꓜꓴ ꓡꓰ 30 ꓠꓬꓲ ꓟ ꓬꓲ ꓘꓴꓽ ꓗꓪ ꓮ ꓡꓲ ꓪ ꓔꓲ ꓓ-ꓣꓳ ꓢꓶ ꓔꓯ ꓪꓴꓸ ꓓꓵ ꓕꓵꓼ ꓠꓹ ꓟ ꓬꓰ ꓕꓱ ꓡꓱ ꓐꓯ ꓕꓽ ꓥ ꓡꓯ ꓐꓯꓳ꓿ ꓮꓽ ꓙꓵ ꓢꓴ ꓪ ꓔꓲ ꓓ-ꓣꓳ ꓢꓶ ꓔꓯ ꓢꓴ ꓓ-ꓠꓲ-ꓡꓲ ꓠꓽ ꓡꓰ ꓔ ꓙꓳ ꓐꓯ ꓕꓲ ꓠꓬꓲ ꓢ ꓧꓪ ꓬꓲ ꓠꓬꓲ ꓟꓳꓻ ꓓꓴ ꓒꓲꓼ ꓟ ꓠꓬ ꓙꓱ-ꓣꓴ-ꓢ-ꓡꓱ ꓔꓯ ꓟꓳꓸ ꓒꓲꓼ ꓦ ꓢꓲ ꓠꓲ ꓛꓲ ꓝꓲꓸ ꓖꓶ ꓪꓴ-ꓢ ꓔꓯ ꓪꓽ ꓘꓴˍ ꓥ ꓙꓳ꓿ ꓕꓱ ꓪ ꓔꓲꓳ꓾ ꓠꓴ ꓠꓯꓸ ꓘꓪ ꓔꓬ ꓟ ꓡ ꓞꓳ ꓕꓱ ꓟ ꓠꓴ ꓙꓵꓽ ꓗ ꓔꓯ ꓟꓽ ꓛꓳ ꓟ ꓡꓰ ꓕꓱ ꓣꓳ ꓗꓳ ꓡꓳ ꓗꓪ ꓔꓲ ꓔꓬ ꓐꓷ ꓕꓲ ꓣꓳ ꓟ ꓥꓳ꓿ ꓥ ꓠꓴ ꓟꓳꓻ ꓡꓰ ꓪ ꓐꓯꓳ ꓙꓳ꓿ ꓮ ꓡꓲ ꓡꓰ ꓬꓰ ꓟꓽ ꓙꓲ꓿ ꓪ ꓔꓲ ꓙꓳ ꓠꓬꓲꓸ ꓗꓷ ꓟ ꓑꓶꓸ ꓓꓴ ꓒꓳꓹ ꓟꓽ ꓙꓲ ꓡꓶꓸ ꓟꓽ ꓙꓲ ꓒꓬꓱꓼ ꓡꓳ ꓙꓳ꓿ ꓖꓳ ꓡꓱ ꓗꓷ ꓡꓰ ꓟ ꓕꓯ ꓥꓳ꓿ ꓖꓳ ꓡꓱ ꓐꓯ ꓙꓵꓽ ꓗ ꓙꓳ ꓪ ꓡꓰ ꓐꓰ ꓬꓲ ꓐꓯ ꓕꓯ ꓡ ꓟ ꓐꓬ ꓡꓳ ꓩꓴ ꓗꓷ ꓡ ꓟ ꓖꓶ ꓬꓲ ꓔꓯ ꓟꓽ ꓠꓵ ꓟꓽ ꓜꓽ ꓟꓽ ꓘꓳ꓿ ꓓ-ꓠꓲ-ꓡꓲ ꓔꓯ ꓕꓱ ꓡꓱ ꓗꓷ ꓡꓰ ꓟꓽ ꓥ ꓡ꓿ ꓕꓱ ꓡꓱ ꓗꓷ ꓡꓰ ꓟ ꓜꓽ ꓟꓶ ꓠꓬꓲ ꓠꓯꓸꓼ ꓗꓪ ꓓ-ꓠꓲ-ꓡꓲ ꓛꓳꓼ ꓕꓱ 24 ꓝꓲꓸ ꓗꓪ ꓠꓬ ꓪ ꓔꓲ ꓡꓰ ꓕꓲ ꓘꓳ ꓖꓳ ꓠꓲꓹ ꓣꓱꓽ ꓢꓴ ꓕꓲ ꓜꓴ ꓟ ꓔꓯ ꓕꓲ ꓐꓴ ꓟ ꓔꓯ ꓢꓲ ꓓꓳ ꓡ ꓢꓲ ꓦꓲ ꓢꓲ ꓟ ꓜꓽ ꓠꓱ ꓮꓽ ꓙꓵ ꓒꓬꓸ ꓡ ꓟ ꓐꓬ ꓡꓳ ꓪꓴ ꓮꓸ ꓫꓵ ꓗꓷ ꓪ꓿ ꓐꓱ ꓓꓴꓽ ꓗꓪ ꓬꓲ ꓓꓳꓽ ꓓꓰ ꓗꓪ ꓡꓰ ꓞꓰꓻ ꓠꓬꓲ ꓟꓽ ꓟꓶ ꓕꓽ ꓡ ꓟ ꓟ ꓦꓲ ꓟꓶ ꓢꓲ ꓠꓲ ꓠꓬꓲ ꓙꓳ ꓔꓶ ꓝꓴ ꓡ ꓢꓲ ꓠꓲ ꓙꓵꓹ ꓧꓽ ꓗꓷ ꓖꓴ ꓙꓳ꓿ ꓮꓸ ꓫꓵ ꓫꓵꓸ ꓠꓬ ꓖꓳ ꓕꓲ ꓫꓵꓽ ꓶ ꓟꓶˍ ꓥ꓿ ꓢꓴ ꓔꓯ ꓡꓽ ꓟ ꓜꓽ ꓗꓷ ꓡꓰ ꓠꓹ ꓟ꓾ ꓓ-ꓠꓲ-ꓡꓲ ꓔꓯ ꓡꓽ ꓟ ꓜꓽ ꓡꓰ ꓠꓹ ꓟ꓾ ꓚꓴꓽ ꓬꓲ ꓞꓳꓹ ꓒ ꓓꓽ ꓟ ꓓꓶꓽ ꓢꓲ ꓫꓵꓸ ꓗꓷ ꓕꓽ ꓬꓲ ꓶ ꓟꓶˍ ꓟ ꓡꓰ ꓟꓽ ꓞꓲ ꓬꓲ ꓦꓲ ꓢꓲ ꓟ ꓖꓶ ꓶ ꓟꓶ ꓬꓲ ꓜꓽ ꓬꓲ ꓠꓱ ꓖꓶ ꓒꓬꓽ ꓶ ꓟꓶ ꓡꓰꓳ ꓙꓳ꓿ ꓡ ꓞꓳ ꓫꓵꓸ ꓠꓬ ꓕꓱ ꓡꓱ ꓙꓲˍ ꓟ ꓫꓵꓸ ꓠꓬ ꓙꓲˍ ꓟ ꓶ ꓟꓶ꓾ ꓥꓶˍ ꓟ ꓫꓵꓸ ꓠꓬ ꓥꓶˍ ꓟ ꓶ ꓟꓶ ꓐꓯˍ ꓟ ꓠꓬ ꓕꓳ ꓟ ꓪꓴꓸ ꓠꓬꓲ ꓥ ꓪ꓿ ꓪ ꓔꓲ ꓟ ꓱ-ꓢꓲ-ꓕꓱ ꓦꓬꓼ ꓠꓬꓲ ꓗꓪ ꓱ-ꓢꓲ-ꓕꓱ ꓕꓳ ꓶ ꓠꓯꓸꓼ ꓗꓪ ꓡꓳꓸ ꓠꓬ ꓕꓯ 5 ꓕꓱ 14 ꓝꓲꓸ ꓗꓪ ꓧ ꓟꓶ ꓠꓶ ꓐꓯˍ ꓟ ꓕꓲ ꓟ ꓙꓳ꓿ ꓧ ꓟꓶ ꓠꓶ ꓠꓬ ꓪ ꓔꓲ ꓠꓯꓸ ꓗꓪ ꓓꓽ ꓠꓬꓲ ꓟ ꓥꓳ꓾ ꓮꓸ ꓓꓲꓽ ꓪꓽ ꓠꓬꓲ ꓒ ꓟ ꓥꓳ꓿ ꓖꓳ ꓡꓱ ꓗꓷ ꓡꓰ ꓕꓯ ꓖꓳ ꓗꓪ ꓞꓳ ꓪꓴꓽ ꓒ ꓕꓲ ꓟ ꓙꓳ ꓐꓷ꓿ ꓪ ꓔꓲ ꓢꓯꓼ ꓟꓬ ꓚꓬꓴ ꓙ ꓢꓴ ꓪ ꓔꓲ ꓗꓹ ꓘꓶꓽ ꓦꓴ ꓠꓬꓹ ꓢꓴ ꓕꓲ ꓟ ꓙꓳ ꓐꓷ ꓙꓳ꓿ ꓕꓱ ꓡꓱ ꓗꓷ ꓡꓰ ꓕꓯ ꓖꓳ ꓟ ꓠꓬ ꓬꓲ ꓪꓽ ꓪꓴꓸ ꓓꓵ ꓕꓱ ꓡꓱ ꓔꓯ ꓟ ꓕꓱ ꓠꓴ ꓪꓽ ꓜꓳ ꓪꓴꓸ ꓓꓵ ꓕꓱ ꓐꓯ ꓠꓴ ꓟꓬ ꓫꓵꓽ ꓙꓳ ꓢꓲ ꓥ꓿ ꓥ ꓠꓽ ꓕꓯ ꓥꓳ ꓕꓯ ꓡꓲꓽ ꓗ ꓘꓶꓸ ꓟꓽ ꓢꓳꓸ ꓬꓰ ꓥ꓿ ꓕꓲ ꓗꓪ ꓐꓯ ꓢꓴ ꓐꓯ꓾ ꓕꓲ ꓗꓪ ꓐꓯ ꓢꓴ ꓐꓯ꓾ ꓕꓲ ꓗꓪ ꓐꓯ ꓢꓴ ꓐꓯ꓾ ꓕꓲ ꓗꓪ ꓐꓯ ꓢꓴ ꓐꓯ꓿ ꓬꓲ ꓖꓳ ꓡꓱ ꓟꓬ ꓫꓵꓽ ꓪꓴꓸ ꓡꓰ ꓔꓳ ꓫꓬꓼ ꓠꓲ ꓥ꓿ ꓠꓲꓽ ꓔꓯ ꓪꓴꓸ ꓓꓵ ꓕꓱ ꓟ꓾ ꓢꓲ ꓔꓯ ꓪꓴꓸ ꓓꓵ ꓕꓱ ꓟ ꓕꓲ ꓫꓵꓽ ꓡ ꓞꓳ ꓛꓳꓽ ꓡ ꓞꓳ ꓧꓪꓸ ꓧꓪ ꓐꓯ ꓧꓪ ꓪ ꓡꓰ ꓒꓵꓽ ꓡꓯꓽ ꓧꓪ ꓟ ꓕꓲ ꓫꓵꓽ ꓕꓲ ꓡꓰ ꓔꓲ ꓙꓶꓹ ꓙꓶ ꓕꓲ ꓔ ꓐꓴ꓿ ꓮ ꓓꓲ ꓗꓪ ꓧ ꓟꓶ ꓠꓶ ꓔꓯ ꓠꓬ ꓟꓽ ꓒꓵꓽ ꓡ ꓙꓳ꓿ ꓬꓲ ꓙꓶꓻ ꓔꓯ ꓖꓶ ꓟꓽ ꓒꓵꓽ ꓡ ꓙꓳ꓿ ꓙꓳ ꓑ ꓚꓬ ꓡꓯ ꓫꓴꓸ ꓬꓰ ꓠꓯ ꓕꓱ ꓡꓰ ꓮ ꓟꓶ ꓠꓴ ꓪꓽ ꓟꓽ ꓦ ꓡꓱ ꓢꓴ ꓤ ꓟꓶ ꓩꓴ ꓤ ꓕꓽ ꓡꓯꓼ ꓒꓯꓹ ꓝꓸ ꓤ ꓕꓽ ꓪꓴꓸ ꓓꓵ ꓕꓵꓼ ꓪ ꓡꓯ ꓠꓯ ꓮ ꓐꓽ ꓟ ꓔꓯ ꓪꓴꓸ ꓓꓵ ꓕꓵꓼ ꓪ ꓡꓰ ꓚꓬ ꓡꓯ ꓚꓬ ꓡꓯ ꓐꓯ ꓠꓲꓹ ꓔ ꓫꓵꓽ ꓟ ꓟꓽ ꓬꓰ ꓡ ꓙꓳ꓿ ꓕꓲ ꓔ ꓟ ꓑꓶꓸ ꓓꓴ ꓬꓲ ꓠꓲꓹ ꓟ ꓗꓪ ꓔꓲ ꓡꓰ ꓜꓲꓽ ꓟꓽ ꓓ ꓕꓯ ꓥꓪꓽ ꓞꓲ ꓛꓬ ꓟꓴˍ ꓟ ꓘꓶꓽ ꓛꓲ ꓬꓰ ꓘꓴ ꓕꓲ ꓟ ꓔꓯ ꓠꓲ ꓜꓲꓽ ꓖꓶ ꓜꓲꓽ ꓟꓽ ꓓ ꓐꓯ ꓢꓲ ꓠꓲ ꓞꓳ ꓪꓴꓽ ꓒ ꓟ ꓟꓽ ꓓꓵꓽ ꓘꓶꓻ ꓔꓯ ꓢꓰꓼ ꓠꓹ ꓟ ꓐꓱ ꓟ ꓥꓪꓽ ꓞꓲ ꓛꓬ ꓟꓴˍ ꓟ ꓘꓶꓽ ꓛꓲ ꓬꓰ ꓘꓴ ꓕꓲ ꓕꓷꓹ ꓞꓳ ꓦ ꓙꓳ꓿ ꓮ ꓕꓽ ꓗꓸ ꓠꓯꓸ ꓟ ꓦꓬꓼ ꓠꓬꓲ ꓗꓪ ꓖꓶ ꓕꓱ ꓪꓴ-ꓢ ꓚꓴꓽ ꓬꓲ ꓓꓽ ꓟ ꓓꓶꓽ ꓡ ꓢꓲ ꓠꓲ ꓮ ꓡꓲ ꓪ ꓔꓲ ꓔꓯ ꓟꓬ ꓩꓴ ꓡꓰ ꓢꓴ ꓪ ꓔꓲ ꓡꓲ ꓶ ꓟꓶ ꓟꓽ ꓠ ꓕꓯ ꓪ ꓔꓲ ꓑ ꓕꓲ ꓗꓪ ꓔꓬ ꓢꓴ ꓔꓯ ꓐꓯ ꓖꓶˍ ꓟ ꓠꓬ ꓮꓸ ꓫꓵ ꓐꓯˍ ꓗꓴꓷꓼ ꓗꓪ ꓟ ꓐꓳ ꓚꓲꓸ ꓚ ꓟꓲꓽ ꓕꓳ ꓶ ꓵ ꓟꓸ ꓖꓶ ꓡꓯ ꓐꓯˍ ꓙꓳ꓿ ꓕꓱ ꓡꓱ ꓵ ꓪꓴ ꓡ ꓕꓽ ꓗꓹ ꓘꓶꓽ ꓓꓴꓽ ꓗꓪ ꓔꓬ ꓟ ꓦꓲ ꓐꓬꓱ ꓡ ꓞꓳ ꓒ ꓟ ꓟꓽ ꓓꓵꓽ ꓘꓶꓻ ꓡꓰ ꓪ ꓔꓲ ꓢꓯꓼ ꓟꓬ ꓚꓬꓴ ꓙ ꓗꓷꓳ ꓐꓯˍ ꓟ ꓐꓳ ꓕꓲ ꓦ ꓐꓴˍ ꓙꓳ꓿ ꓦꓳ ꓥ ꓔꓯ ꓢꓯꓼ ꓟꓬ ꓚꓬꓴ ꓙ ꓠꓲ ꓡꓯ꓿ ꓞꓳ ꓒ ꓟ ꓕꓱ ꓟ ꓥ ꓔꓯ ꓢꓯꓼ ꓟꓬ ꓚꓬꓴ ꓙ ꓦ ꓐꓯˍ ꓙꓳ꓿ ꓥꓳ ꓚꓬꓴ ꓙ ꓦ ꓥꓳ꓿ ꓪꓴꓸ ꓗꓪ ꓐꓳ ꓚꓲꓸ ꓦꓳ ꓞꓳ ꓠꓸ ꓠꓬꓲꓽ ꓣꓳ ꓠꓲ ꓢꓰꓼ ꓓꓴ ꓬꓰˍ ꓟ ꓔꓯ ꓚꓬꓹ ꓟꓶ ꓡꓰ ꓢꓲ ꓠꓲ ꓟꓽ ꓓꓵꓽ ꓘꓶꓽ ꓠꓲ ꓪ ꓔꓲ ꓔꓯ ꓚꓬꓴ ꓙꓽꓳ ꓢꓯꓼ ꓠꓯ ꓕꓱ ꓠꓴ ꓦꓲ ꓢꓲ ꓒꓽ ꓪ ꓔꓯ ꓢꓰꓼ ꓡ ꓓꓴ ꓐꓯ ꓓꓴ ꓟ ꓬꓲ ꓢꓲ ꓕꓱ ꓔꓯ ꓐꓯ ꓖꓶ ꓔ ꓪꓴꓸ ꓡꓰ ꓢꓷꓸ ꓣꓳ ꓢꓯꓼ ꓪꓴꓸ ꓕꓽ ꓗꓴꓷꓼ ꓐꓽ ꓕꓶꓻ ꓬꓲ ꓦ ꓪꓴꓸ ꓫꓵꓽ ꓐꓳ ꓚꓲꓸ ꓦ ꓪꓴꓸ ꓫꓵꓽ ꓪꓴꓸ ꓟ ꓵ ꓟꓶ ꓐꓷ ꓦ ꓥ ꓔꓯ ꓥ ꓢꓯꓼ ꓟꓬ ꓔꓯ ꓚꓬꓴ ꓙ ꓢꓴ ꓥ ꓡꓯꓼ ꓫꓴꓹ ꓫꓵꓽ ꓖꓶ ꓗꓪ ꓛꓲ ꓠꓲꓹ ꓐꓯ ꓕꓯ ꓕꓲ ꓜꓲꓽ ꓡꓰ ꓟꓽ ꓖꓶ ꓐꓯ ꓙꓳ ꓟꓽ ꓖꓶ ꓢꓲ ꓟꓽ ꓳ ꓥꓳ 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 ꓳ ꓐꓯ ꓥ ꓝꓲ ꓳ ꓕꓲ ꓠꓯꓼ ꓟ ꓗꓪ ꓧ ꓟꓶ ꓠꓶ ꓐꓯˍ ꓟ ꓓꓽ ꓠꓬꓲ ꓒ ꓟ ꓠꓽ ꓠꓲ ꓞꓳ ꓟꓴꓽ ꓒ ꓟ ꓔꓯ ꓢꓰꓼ ꓠꓹ ꓟ ꓐꓱ ꓟ ꓪ ꓔꓲ ꓔꓯ ꓓꓰꓽ ꓡꓳ ꓫꓬꓼ ꓐꓷ ꓡꓯ ꓠꓯꓼ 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 ꓫꓵꓽ ꓔꓶ ꓡ ꓢꓲ ꓠꓲ ꓥ ꓦꓲ ꓑ ꓕꓲ ꓗꓪ ꓟ ꓔꓬ ꓐꓯ ꓕꓯ ꓪ ꓔꓲ ꓠꓯꓸ ꓗꓪ ꓓꓽ ꓠꓬꓲ ꓔꓬ ꓥ ꓙꓳ ꓓꓽ ꓠꓬꓲ ꓟ ꓔꓬ ꓡꓳ꓿ ꓬꓲ ꓕꓲ ꓘꓶꓻ ꓡꓰ ꓕꓱ ꓠꓬꓲ ꓟ ꓟꓶ ꓕꓽ ꓕꓱ ꓡꓱ ꓐꓯˍ ꓟ ꓪ ꓔꓲ ꓠꓲ ꓟꓬꓱ ꓓꓳꓽ ꓖꓶ ꓒꓵꓽ ꓢꓴ ꓔꓯ ꓮ ꓡꓲ ꓬꓲ ꓕꓽ ꓙꓳˍ ꓥ꓿ ꓠꓴ ꓖꓶ ꓢꓪꓸ ꓒ ꓢꓪꓸ ꓙ ꓡꓯ ꓕꓱ ꓡꓱ ꓐꓯ ꓙꓳ꓿ ꓦ ꓮ ꓠꓯ ꓮꓽ ꓟꓲ ꓪ ꓔꓲ ꓟ ꓵ ꓢꓲ ꓕꓱ ꓠꓲ ꓜ ꓖꓶ ꓜꓽ ꓡ ꓖꓶ ꓪ ꓔꓲ ꓥ ꓠꓬꓲ ꓟ ꓔꓯ ꓕꓲ ꓘꓴˍ ꓥ꓿ ꓫꓵꓻ ꓟꓲ ꓕꓲ ꓦꓬꓼ ꓖꓶ ꓥ ꓠꓴ ꓠꓬꓲ ꓟ ꓔꓯ ꓕꓲ ꓘꓴˍ ꓥ꓿ ꓮ ꓟꓶ ꓕꓲ ꓦꓬꓼ ꓔꓲ ꓜꓽ ꓡꓰ ꓢꓲ ꓐꓯ ꓥ꓿ ꓮ ꓠꓽ ꓪ ꓔꓲ ꓟ ꓠꓲ ꓜ ꓘꓴ ꓖꓶ ꓜꓽ ꓟ ꓪ ꓔꓲ ꓒ ꓐꓰ ꓥ ꓓꓰꓽ ꓥ ꓓꓯꓽ ꓢꓺ ꓫꓬꓹ ꓫꓵꓽ ꓙꓳˍ ꓢꓲ ꓡ ꓟꓲ ꓓꓳꓽ ꓖꓶ ꓑꓵꓽ ꓢꓴ ꓠꓬ ꓥꓪ ꓥꓳ ꓙꓴꓽ ꓓꓵꓽ ꓙꓽ ꓢꓲ ꓠꓲ ꓐꓯ ꓢꓲ ꓠꓲ ꓗꓪ ꓬꓲ ꓠꓲ ꓬꓰ ꓓꓴ ꓟ ꓠꓽ ꓠꓲ ꓪ ꓔꓲꓳ ꓠꓴ ꓮꓸ ꓟꓴꓽ ꓪ ꓜꓶꓽ ꓢꓲ ꓬꓲ ꓐꓲ ꓙꓰ ꓙꓰ ꓫꓴꓽ ꓢꓲ ꓟꓲꓽ ꓔꓯ ꓢꓲ ꓗꓪ ꓠꓽ ꓠꓲ ꓟꓲ ꓓꓳꓽ ꓙꓳˍ ꓟ ꓢꓲꓽ ꓒ ꓓꓽ ꓟ ꓕꓲ ꓣꓳ ꓠꓲ ꓫꓴ ꓫ ꓡꓳ ꓒꓱ ꓮꓽ ꓙꓵ ꓟ ꓔꓯ ꓘꓴ ꓢꓲ ꓠꓲ ꓪ ꓔꓲ ꓡꓰ ꓟꓲ ꓓꓳꓽ ꓖꓶ ꓒꓵꓽ ꓢꓲ ꓔꓯ ꓕꓲ ꓡꓰ ꓬꓰˍ ꓥꓳ ꓐꓯˍ ꓟ ꓕꓲ ꓠꓬꓲ ꓘꓴ ꓢꓲ ꓐꓯ ꓙꓳ꓿ ꓠꓴ ꓐꓯˍ ꓟ ꓠꓴ ꓕꓲ ꓘꓶꓹ ꓕꓽ ꓛꓬ ꓬꓲ ꓢꓲ ꓥ ꓦꓲ ꓓꓴꓽˍ ꓗꓹ ꓘꓶꓽ ꓓꓴꓽˍ ꓡꓳꓸ ꓢꓴ ꓞꓳ ꓟꓽ ꓒ ꓟ ꓕꓱ ꓟ ꓔꓯ ꓠꓴ ꓕꓲ ꓠꓬꓲ ꓘꓴ ꓮ ꓠꓯ ꓪꓴꓸ ꓗꓪ ꓘꓴ ꓓ ꓙꓳˍ ꓢꓴ ꓑ ꓢ ꓙꓳˍ ꓢꓴ ꓠꓽ ꓙꓲ ꓗꓪ ꓓꓳꓽ ꓡꓰ ꓓꓴ ꓥꓳ ꓔꓴ ꓟꓽ ꓘꓴ ꓡꓰ ꓥ꓿ ꓬꓲ ꓔꓯ ꓢꓲ ꓠꓬꓲ ꓐꓴ ꓠꓲ ꓗꓷ ꓝꓲ ꓓꓶꓽ ꓥꓪ ꓝꓲ ꓛꓬ ꓟ ꓔꓯ ꓓꓰꓽ ꓐꓯ ꓢꓲ ꓡꓻ ꓟ ꓠꓲ ꓡꓯ ꓗꓪ ꓬꓲ ꓔꓯ ꓢꓲ ꓕꓲ ꓠꓬꓲ ꓪꓴꓸ ꓗꓪ ꓢꓯꓼ ꓪꓴꓽ ꓓꓴ ꓡꓰ ꓟꓽ ꓙꓳ ꓢꓯꓼ ꓡꓰ ꓙꓽ ꓬꓰ ꓗꓪ ꓛꓲ ꓘꓴ ꓠꓬꓲ ꓗꓷ ꓡ ꓓꓴ ꓟ ꓠꓴ ꓢꓪ ꓠꓯ ꓪꓴ-ꓢ ꓠꓲ ꓬꓰˍ ꓟ ꓠꓽ ꓪꓴꓸ ꓡꓰ ꓔꓳꓸ ꓫꓵꓽ ꓬꓲ ꓖꓶ ꓪ ꓔꓲ ꓢꓯꓼ ꓟꓬ ꓔꓯ ꓚꓬꓴ ꓙ ꓦ ꓟ ꓑꓶꓸ ꓓꓴ ꓬꓲ ꓢꓯꓼ ꓟꓬ ꓔꓯ ꓟꓲ ꓪꓴ-ꓢ ꓡꓰ ꓚꓬꓴ ꓙ ꓡ ꓢꓲ ꓠꓲ ꓕꓽ ꓪꓴꓸ ꓗꓪ ꓚꓬꓴ ꓠꓽ ꓠꓲ ꓚ ꓖꓶ ꓚ ꓟꓽ ꓖꓴ ꓟꓽ ꓓ ꓠꓯꓸ ꓕꓲ ꓟ ꓮꓽ ꓙꓵ ꓠꓴ ꓪꓽ ꓢꓷꓸ ꓥꓳ ꓢꓯ ꓚꓬꓴ ꓙ ꓡ ꓐꓯ ꓣꓳ ꓮꓸ ꓫꓵ ꓫꓵꓸ ꓠꓬ ꓖꓳ ꓕꓲ ꓫꓵꓽ ꓶꓼ ꓟꓶ ꓐꓯ ꓟ ꓬꓲ ꓟꓸ ꓟꓲꓽ ꓟ ꓔꓯ ꓢꓲ ꓔꓳꓹ ꓪꓴꓸ ꓫꓬ ꓟꓽ ꓥ꓿ ꓪꓴꓸ ꓕꓽ ꓕꓱ ꓫꓵꓽ ꓪꓴꓻ ꓓꓽ ꓟ ꓙꓳ ꓡ ꓕꓽ ꓪ ꓔꓲ ꓟ ꓠꓲ ꓝꓮꓲ ꓕꓲ ꓧꓪꓹ ꓜꓽ ꓜꓽ ꓡꓯꓸ ꓙꓳ꓿ ꓜꓽ ꓜꓽ ꓡꓯꓸ ꓐꓯ ꓕꓽ ꓠꓽ ꓪꓴꓸ ꓕꓽ ꓡꓰ ꓐꓯ ꓪ ꓔꓲ ꓠꓲ ꓐꓯ ꓠꓬ ꓥꓪ ꓗꓴꓷꓼ ꓕꓲ ꓐꓶꓽ ꓶꓻ ꓖꓶ ꓓꓴ ꓥꓳ꓿ ꓬꓲ ꓢꓶꓽ ꓕꓲ ꓠꓴ ꓫꓵꓸ ꓓꓰꓽ ꓖꓶ ꓓꓰꓽ ꓡꓯ ꓕꓱ ꓡꓱ ꓐꓯ ꓙꓳ꓿ ꓪ ꓔꓲ ꓥꓪ ꓠꓽ ꓮꓸ ꓫꓵ ꓓꓰꓽ ꓓꓴ ꓟꓽ ꓙꓳ ꓐꓰ ꓢꓲ ꓕꓳ ꓟ ꓕꓲ ꓛꓬ ꓟꓳꓸ ꓡ ꓪ꓿ ꓮꓸ ꓫꓵ ꓥ ꓐꓯ ꓕꓽ ꓕꓱ ꓟ ꓠꓽ ꓠꓲ ꓦꓲ-ꓐꓬꓱ ꓡ ꓞꓳ ꓔꓯ ꓑ ꓫꓬꓸ ꓢꓰꓼ ꓠꓹ ꓟ ꓙꓵꓽ ꓗ ꓟ ꓐꓳ ꓦꓴ ꓫꓬꓼ ꓠꓯ ꓥ꓿ ꓮꓳ ꓟ ꓔꓯ ꓱ ꓓ ꓣꓷ ꓦ ꓐ ꓟ ꓗꓪ ꓙꓵꓽ ꓢꓰꓼ ꓐꓯ ꓠꓴ ꓟ ꓕꓱ ꓡꓱ ꓫꓵꓽ ꓩꓴ ꓡ ꓪ꓿ ꓖꓯ ꓥ ꓐꓰ ꓥꓪ ꓢꓯꓼ ꓟꓬ ꓔꓯ ꓚꓬꓴ ꓙ ꓡꓯ꓾ ꓥꓪ ꓠꓴꓽ ꓫꓵꓽ ꓤ ꓪꓳꓽ ꓤ ꓢꓯꓼ ꓟꓬ ꓔꓯ ꓚꓬꓴ ꓙ ꓡꓯ ꓐꓯ ꓕꓽ ꓪ ꓔꓲ ꓠꓬ ꓖꓽ ꓪꓴꓸ ꓠꓶꓸ ꓠꓽ ꓡꓰꓳ꓿ ꓥ ꓕꓲ ꓠꓬ ꓠꓲꓹ ꓠꓴ ꓢꓴ ꓟ ꓮꓽ ꓟ ꓡꓵꓹ ꓑꓶꓸ ꓡ꓾ ꓮꓽ ꓟ ꓢꓰꓼ ꓑꓶꓸ ꓡ ꓐꓯ ꓕꓽ ꓕꓱ ꓕꓱ ꓗꓪ ꓕꓱ ꓬꓲ ꓠꓲ ꓠꓬꓲꓸ ꓦ ꓓꓴ ꓟ꓾ ꓬꓲ ꓠꓲ ꓐꓳ ꓦ ꓓꓴ ꓟ꓾ ꓧ ꓟꓶ ꓠꓶ ꓠꓲ ꓐꓳ ꓦ ꓓꓴ ꓟ ꓐꓯ ꓕꓽ ꓝꓴꓸ ꓡꓰꓳ꓿ ꓧ ꓟꓶ ꓠꓶ ꓐꓴ ꓡꓰ ꓬꓰ ꓟꓽ ꓠ ꓗꓹ ꓡꓰ ꓕꓽ ꓞꓳ ꓠꓸ ꓢ ꓡꓲ ꓣꓳ ꓡ ꓢꓲ ꓠꓲ ꓮ ꓡꓲ ꓬꓰ ꓡꓯ ꓐꓯ ꓐꓯ ꓕꓽ ꓮꓽ ꓟꓲ ꓫꓵꓻ ꓟꓲ ꓬꓲ ꓠꓲ ꓘꓶꓽ ꓛꓲ ꓬꓰ ꓘꓴ ꓥꓪꓽ ꓞꓲ ꓛꓬ ꓟꓴˍ ꓟ ꓞꓳ ꓒ ꓐꓱ ꓶ ꓞꓳ ꓪꓽ ꓓꓴ ꓟ ꓗꓪ ꓥꓳ ꓩꓴ ꓡꓯ ꓐꓯ ꓕꓽ ꓬꓲ ꓠꓲ ꓞꓳ ꓔ ꓟ ꓗꓪ ꓬꓲ ꓚꓲ ꓛꓬ ꓥꓳ ꓪ ꓡꓰꓳ ꓙꓳ꓿ ꓕꓱ ꓟ ꓠꓬ ꓮꓸ ꓫꓵ ꓥ ꓡ꓿ ꓠꓴ ꓢꓴ ꓔꓯ ꓘꓶꓽ ꓛꓲ ꓬꓰ ꓘꓴ ꓗꓪ ꓥꓳ ꓫꓵꓽ ꓤ ꓐꓰ ꓠꓲ ꓠꓴ ꓢꓪꓸ ꓒ ꓓꓶꓽ ꓔ ꓠꓬ ꓠꓴ ꓔꓯˍ ꓟꓲ ꓖꓳ ꓟ ꓚꓱꓹ ꓬꓲꓼ ꓡ ꓥꓳ꓿ ꓠꓴ ꓫꓵꓸ ꓔ ꓟ ꓠꓴ ꓶꓼ ꓟꓶˍ ꓥꓳ꓿ ꓠꓴ ꓙꓽ ꓖꓶ ꓔ ꓟ ꓠꓴ ꓘꓳ ꓣꓴ ꓟꓶˍ ꓥꓳ ꓐꓯˍ ꓟ ꓬꓲ ꓟꓸ ꓟꓲꓽ ꓥ ꓪ꓿ ꓥ ꓡꓳ꓿ ꓬꓲꓼ ꓤ ꓠꓬꓲ ꓤ ꓐꓴ ꓖꓳ ꓡꓱ ꓥ ꓟ ꓑꓶꓸ ꓓꓴ ꓠꓬꓲꓸ ꓟꓲ ꓣꓳ ꓮ ꓟꓶ ꓣꓳ ꓕꓲ ꓗꓪ ꓔꓬ ꓢꓴ ꓕꓲ ꓜꓴꓻ ꓟ ꓔꓯ ꓟ-ꓕꓲ 6 ꓕꓱ 14 ꓝꓲꓸ ꓗꓪ ꓐꓯ ꓕꓯ ꓠꓴ ꓪꓽ ꓟꓲ ꓠꓯ ꓗꓪ ꓠꓴ ꓬꓲꓼ ꓠꓴ ꓠꓬꓲ ꓛꓬ ꓡ ꓟ ꓔꓯ ꓖꓽ ꓖꓶˍ ꓠꓬ ꓟꓴꓽ ꓗꓪ ꓗꓪ ꓔꓬ ꓟ ꓥꓪ ꓐꓹ ꓐ ꓟꓲ ꓠꓴ ꓪꓽ ꓛꓬ ꓗꓷ ꓟ ꓖꓽ ꓖꓶ ꓡ ꓥꓳ ꓙꓳ꓿ ꓳꓸ ꓟ ꓠꓬ ꓣꓳ ꓐꓱ ꓶ ꓥꓳ ꓥ꓿ ꓣꓳ ꓐꓱ ꓶ ꓠꓬ ꓠꓴ ꓖꓽ ꓖꓶˍ ꓟ ꓠꓴ ꓮꓽ ꓘꓶꓸ ꓠꓬꓲ ꓐꓴꓽˍ ꓢꓴ ꓠꓲꓹ ꓜꓳˍ ꓢꓴ ꓔꓯ ꓠꓲꓹ ꓟ ꓠꓯ ꓔꓬ ꓢꓴ ꓔꓯ ꓛꓳꓽ ꓒꓯꓹ ꓥꓪ ꓠꓴ ꓔꓯ ꓠꓲꓹ ꓟ ꓟꓽ ꓠꓯ ꓥꓪ ꓠꓴ ꓔꓯ ꓢꓲ ꓒꓽ ꓪꓴ-ꓢ ꓑꓶꓸ ꓓꓴ ꓬꓰ-ꓢꓴ ꓠꓵꓻ ꓠꓲꓹ ꓑꓶꓸ ꓓꓴ ꓥꓪ ꓠꓴ ꓔꓯ ꓖꓽ ꓖꓶˍ ꓥꓳ ꓐꓯ ꓕꓯ ꓪꓴ-ꓢ ꓟꓴꓽ ꓗꓪ ꓗꓪ ꓔꓬ ꓟ ꓐꓹ ꓐ ꓪꓴ-ꓢ ꓥ ꓟꓲ ꓣꓳ ꓛꓬꓻ ꓖꓴ ꓮꓽ ꓙꓵ ꓬꓲ ꓖꓽ ꓖꓶ ꓡ ꓙꓳ꓿ ꓠꓬꓲꓸ ꓟꓲ ꓟꓲ ꓠꓯ ꓕꓱ ꓟ ꓗꓪ ꓟꓽ ꓖꓽ ꓖꓶ ꓢꓲ ꓠꓲꓹ ꓟ ꓠꓯ ꓠꓲꓹ ꓟ ꓗꓷ ꓢꓲ ꓠꓲ ꓗꓴꓽ ꓗꓴꓽ ꓔꓲ ꓡꓰ ꓠꓲꓹ ꓢꓲꓽ ꓠꓬꓹ ꓢꓲ ꓠꓲ ꓕꓱ ꓡꓱ ꓔ ꓥꓳ ꓐꓯ ꓠꓬ ꓪꓴ-ꓢ ꓟꓲ ꓠꓴ ꓔꓯ ꓟꓽ ꓖꓽ ꓖꓶ ꓡ ꓙꓳ꓿ ꓥꓳ ꓟ ꓠꓬ ꓠꓴ ꓫꓵꓸ ꓪꓴ-ꓢ ꓖꓽ ꓖꓶ ꓡ ꓠꓹ ꓟ ꓠꓬ ꓬꓲꓼ ꓤ ꓠꓬꓲ ꓤ ꓔꓯ ꓖꓽ ꓖꓶ ꓟ ꓫꓵꓸ ꓐꓯˍ ꓟ ꓬꓲ ꓟꓸ ꓟꓲꓽ ꓥ ꓡꓳ꓿ ꓟ-ꓕꓲ 5 ꓕꓱ 23꓾ 24 ꓝꓲꓸ ꓗꓪ ꓡꓳꓸ ꓠꓬ ꓕꓯ ꓪꓴ-ꓢ ꓟꓲꓽ ꓙꓬ ꓗꓪ ꓔꓲ ꓓꓴ ꓔꓲ ꓡ ꓟ ꓦꓬꓼ ꓠꓬꓲ ꓠꓯꓸꓼ ꓗꓪ ꓠꓴ ꓬꓲꓼ ꓠꓴ ꓠꓬꓲ ꓠꓲꓹ ꓟ ꓠꓻ ꓖꓴ ꓠꓲꓹ ꓟ ꓫꓸ ꓖꓴ ꓗꓹ ꓟꓽ ꓛꓵꓽ ꓓꓴ ꓟꓽ ꓑꓬꓱꓽˍ ꓟ ꓙꓳˍ ꓕꓯ ꓕꓲ ꓗꓪ ꓕꓽ ꓔꓲ ꓡꓯ ꓙꓳ꓿ ꓠꓴ ꓬꓲꓼ ꓠꓴ ꓠꓬꓲ ꓔꓯ ꓧꓶꓸ ꓕꓯ ꓫꓴꓹ ꓡꓯꓽ ꓘꓳ ꓧꓳꓹ ꓡꓯꓽ ꓘꓳ ꓪꓽ ꓡꓯꓽ ꓘꓳ ꓢꓲ ꓠꓲ ꓳ ꓡꓲ ꓗꓸ ꓠꓯꓸ ꓢꓲ ꓪꓴ-ꓢ ꓐꓰ ꓪꓽ ꓡꓯ ꓐꓯꓳ꓿ ꓬꓲꓼ ꓤ ꓠꓬꓲ ꓤ ꓔꓯ ꓟꓽ ꓧꓳꓹ ꓟꓽ ꓪꓽ ꓡꓯꓽ ꓘꓳ ꓢꓲ ꓟꓴꓽ ꓗꓪ ꓛꓲ ꓚꓵ ꓠꓲꓹ ꓕꓽ ꓫꓸ ꓪꓽ ꓟꓽ ꓠ꓿ ꓪꓴ-ꓢ ꓟꓲ ꓠꓴ ꓔꓯ ꓟꓽ ꓪꓽ ꓡ ꓥꓳ ꓢꓯ꓿ ꓕꓲ ꓗꓪ ꓬꓰ-ꓢꓴ ꓠꓲ ꓐꓯˍ ꓟ ꓟ-ꓕꓲ 5 ꓕꓱ 23 ꓝꓲꓸ ꓗꓪ ꓠꓴ ꓡꓰ ꓠꓬꓲ ꓐꓴ ꓡꓯꓽ ꓘꓳ ꓢꓲ ꓠꓲ ꓕꓲ ꓗꓪ ꓔꓲ ꓓꓴ ꓔꓲ ꓡ ꓡꓰ ꓮꓽ ꓔꓳ ꓥꓳ ꓑꓶꓹ ꓑꓶ ꓥꓳ ꓮꓸ ꓫꓵ ꓣꓱꓽ ꓬꓯꓼ ꓖꓴ ꓟꓽ ꓙꓳ꓿ ꓖꓳ ꓠꓬꓲ ꓖꓳ ꓟ ꓐꓶꓸ ꓕꓯ ꓧꓳꓹ ꓪꓴꓸ ꓕꓽ ꓢꓲ ꓗꓷ ꓢ ꓢꓲ ꓔꓲ ꓡꓯ ꓐꓯˍ ꓠꓴ ꓟ ꓥ ꓪ꓿ ꓣꓳ ꓠꓬ ꓧꓳꓹ ꓡꓯꓽ ꓘꓳ ꓠꓹ ꓟ 1 ꓬꓳ-ꓦ 4 ꓕꓱ 20 ꓝꓲꓸ ꓗꓪ ꓡꓳꓸ ꓠꓬ ꓕꓯ ꓟꓳꓻ ꓓꓻˍ ꓟ ꓬꓲꓼ ꓤ ꓠꓬꓲ ꓤ ꓔꓯ ꓟꓽ ꓠꓲꓹ ꓠꓵ ꓢꓴ ꓠꓬ ꓟꓳꓻ ꓟꓽ ꓓꓻˍ ꓟ ꓪꓴ-ꓢ ꓔꓯ ꓠꓲꓹ ꓠꓵˍ ꓡꓳ ꓐꓯˍ ꓟ ꓠꓬ ꓞꓳ ꓗꓶꓸ ꓥ ꓪ ꓙꓳ꓿ ꓪꓴ-ꓢ ꓥꓪ ꓔꓯ ꓠꓲꓹ ꓠꓵ ꓡ ꓝꓲ ꓐꓰ ꓠꓴ ꓓꓵꓽ ꓙˍ ꓡ꓿ ꓣꓳ ꓑ ꓕꓲ ꓗꓪ ꓔꓬ ꓟ ꓟꓳꓻ ꓓꓻˍ ꓟ ꓬꓲꓼ ꓤ ꓠꓬꓲ ꓤ ꓔꓯ ꓠꓲꓹ ꓠꓵ꓿ ꓠꓴ ꓠꓲꓹ ꓠꓵˍ ꓟ ꓫꓵꓸ ꓠꓬ ꓪꓴ-ꓢ ꓡꓰ ꓠꓴ ꓔꓯ ꓠꓲꓹ ꓠꓵˍ ꓟ ꓶꓼ ꓟꓶ ꓝꓸ ꓥꓳ꓿ ꓕꓲ ꓗꓪ ꓟ-ꓕꓲ 25 ꓕꓱ 35꓾ 41 ꓝꓲꓸ ꓗꓪ ꓡꓳꓸ ꓠꓬ ꓕꓯ ꓡꓳꓹ ꓬꓰˍ ꓟ ꓦꓬꓼ ꓠꓬꓲ ꓗꓪ ꓐꓯ ꓟꓴ ꓘꓶꓽ ꓡ ꓟ ꓦꓬꓼ ꓠꓬꓲ ꓗꓪ ꓮꓸ ꓛꓵꓽˍ ꓐꓰ ꓮꓸ ꓣꓳ ꓔꓯ ꓐꓱ ꓡ ꓟ ꓦꓬꓼ ꓠꓬꓲ ꓙꓳˍ ꓡꓳ ꓙꓳ꓿ ꓔꓯ ꓥꓳꓽ ꓗꓪ ꓡꓱ ꓐꓯꓳ ꓟ ꓥ꓿ ꓟ-ꓕꓲ 25 ꓕꓱ 35꓾ 41 ꓝꓲꓸ ꓗꓪ ꓪꓴꓸ ꓗꓪ ꓡꓰ ꓐꓯˍ ꓥ ꓦꓰꓼ ꓟꓷꓼˍ ꓕꓯ ꓥꓪ ꓔꓯ ꓖꓶ ꓤ ꓡꓳ꓿ ꓥꓪ ꓢꓲˍ ꓕꓯ ꓥꓪ ꓔꓯ ꓖꓶ ꓓꓳ ꓡꓳ꓿ ꓥꓪ ꓙꓬꓽ ꓡꓯꓽ ꓟꓴ ꓗꓹ ꓟ ꓗꓪ ꓥꓪ ꓔꓯ ꓖꓶ ꓖꓪꓽ ꓡꓳ꓿ ꓥꓪ ꓠꓹ ꓕꓯ ꓥꓪ ꓔꓯ ꓬꓰ ꓙ ꓡꓳ꓿ ꓥꓪ ꓐꓱ ꓓꓴꓽ ꓗꓪ ꓔꓬ ꓕꓯ ꓠꓴ ꓪꓽ ꓥꓪ ꓔꓯ ꓔꓱꓹ ꓠꓬꓲ ꓡꓳ꓿ ꓖꓳ ꓡꓱ ꓠꓬꓲ ꓠꓴ ꓪꓽ ꓠꓬ ꓠꓲꓹ ꓟ ꓧꓹ ꓢꓴ ꓠꓲꓹ ꓟ ꓙꓵꓻ ꓢꓴ ꓟꓵꓽ ꓚꓰꓼ ꓟꓲ ꓚꓰꓼ ꓔ ꓑꓳꓸ ꓡꓰ ꓩꓽ ꓔ ꓟ ꓙꓽ ꓖꓶ ꓔ ꓟ ꓠꓴ ꓢꓲ ꓒꓽ ꓗꓹ ꓛꓲ ꓓꓴ ꓗꓴꓷꓼ ꓗꓪ ꓓꓵ ꓡꓯ ꓐꓰ ꓕꓱ ꓡꓱ ꓐꓯꓳ꓿ ꓖꓳ ꓡꓱ ꓥ ꓟꓲ ꓝꓮꓲ ꓮꓸ ꓛꓵꓼ ꓕꓲ ꓛꓱꓽ ꓗꓪ ꓥ ꓐꓱ ꓩꓴ ꓡ ꓞꓳ ꓕꓲ ꓣꓳ ꓟ ꓔꓯ ꓐꓯˍ꓾ ꓥꓪ ꓦꓰꓼ ꓟꓷꓼˍ ꓕꓯ ꓥꓪ ꓔꓯ ꓟꓽ ꓖꓶ ꓜꓽ ꓡ꓾ ꓥꓪ ꓢꓲˍ ꓕꓯ ꓥꓪ ꓔꓯ ꓟꓽ ꓖꓶ ꓓꓳ꓿ ꓠꓴ ꓪꓽ ꓖꓶ ꓠꓲꓹ ꓟ ꓟꓽ ꓧ꓾ ꓥꓪ ꓠꓴꓽ ꓔꓯ ꓖꓶ ꓫꓱꓸ ꓤ ꓓꓴ꓾ ꓥꓪ ꓔꓯ ꓫꓱꓸ ꓤ ꓓꓴ ꓟꓽ ꓙꓳ꓿ ꓫꓸ ꓬꓲꓼ ꓤ ꓟ ꓬꓰ ꓙˍ ꓟ ꓠꓲꓹ ꓟ ꓘꓳꓼ ꓓꓴ ꓠꓲꓹ ꓟ ꓠꓻ ꓓꓴ ꓟꓽ ꓙꓳ ꓡꓯ꓿ ꓖꓳ ꓡꓱ ꓥ ꓟ ꓑꓶꓸ ꓠꓴ ꓪꓽ ꓠꓬ ꓠꓲꓽ ꓪ ꓔꓲꓸˍ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓕꓲ ꓞꓲꓼ ꓕꓲ ꓑ ꓐꓬꓹ ꓔꓬ ꓟ ꓡꓳ ꓐ ꓮꓸ ꓔꓳꓸ ꓬꓲꓼ ꓡꓴꓽ ꓐꓱ ꓗꓪ ꓙꓰ ꓐꓰ ꓐꓯ ꓩꓴ ꓡꓺꓳ꓿ ꓮ ꓡꓲ ꓬꓰ ꓠꓴ ꓟꓲ ꓠꓯ ꓗꓪ ꓔꓬ ꓕꓯ ꓥꓪ ꓟꓲ ꓠꓯ ꓗꓪ ꓔꓬ ꓕꓯ ꓫꓵꓸ ꓔ ꓟ ꓡꓰ ꓶ ꓟꓶˍ ꓥ꓿ ꓟꓳꓸ ꓖꓶ ꓓꓴ 22 ꓕꓱ 11 ꓝꓲꓸ ꓗꓪ ꓥ ꓟꓲ ꓧꓹ ꓟ ꓫꓵꓸ ꓢꓴ ꓠꓬ ꓧꓹ ꓟ ꓫꓵꓸ ꓔꓬ ꓝꓲ ꓢꓰꓽ ꓦꓲ ꓟ ꓬꓰ ꓢꓴ ꓠꓬ ꓦꓲ ꓦꓲ ꓬꓰ ꓔꓬ꓿ ꓮ ꓡꓲ ꓬꓰ ꓖꓶ ꓬꓰ ꓣꓱꓽ ꓛꓰ ꓦꓬꓼ ꓠꓬꓲ ꓐꓯˍ ꓟ ꓠꓬ ꓮꓽ ꓟ ꓡꓰ ꓠꓲ ꓟꓽ ꓐ ꓘꓹ ꓬꓰ ꓬꓰ ꓮꓸ ꓫꓵ ꓬꓰ ꓡꓰ ꓬꓰ ꓙꓲˍ ꓟ ꓬꓰ ꓡꓰ ꓬꓰ ꓟꓽ ꓙꓲ ꓬꓰ ꓡꓰ ꓬꓰ ꓐꓯˍ ꓟ ꓬꓲ ꓟꓸ ꓟꓲꓽ ꓥ꓿ ꓮ ꓟꓶ ꓣꓳ ꓘꓴ ꓜꓲ ꓞꓳ ꓗꓪ ꓠꓴ ꓦ ꓡꓱ ꓡꓰ ꓦ ꓡꓱ ꓟꓽ ꓦ ꓡꓱ ꓡꓰ ꓟꓽ ꓦ ꓡꓱ ꓮ ꓡꓲ ꓬꓰ ꓡꓰ ꓠꓴ ꓔꓯ ꓓꓻ ꓥꓳ꓿ ꓖꓳ ꓡꓱ ꓥ ꓟꓲ ꓥꓪ ꓠꓬ ꓠꓴ ꓪꓽ ꓬꓰ ꓗꓷ ꓟ ꓔꓯ ꓚꓱꓹ ꓖꓶ ꓠꓹ ꓟ ꓥꓪ ꓡ ꓥ ꓐꓰ ꓐꓯꓳ꓿ ꓣꓳ ꓠꓽ ꓟꓷꓽ ꓠꓷꓹ ꓠꓽ ꓐꓯ ꓡꓯꓼ ꓤ ꓐꓯ ꓡꓯꓼ ꓓꓶꓸ ꓡꓶꓸ ꓤ ꓓꓶꓸ ꓡꓶꓸ ꓮꓸ ꓫꓵ ꓕꓱ ꓡꓱ ꓚꓬꓹ ꓟꓽ ꓠ ꓣꓳ ꓕꓱ ꓗꓸ ꓓꓴ ꓟ ꓣꓳ ꓟꓲ ꓡꓰ ꓟꓲ ꓡꓰ ꓖꓴ꓿ ꓟ-ꓕꓲ 12 ꓕꓱ 36 ꓝꓲꓸ ꓗꓪ ꓐꓯ ꓠꓽ ꓠꓴ ꓪꓽ ꓟꓷꓽ ꓠꓷꓹ ꓗꓪ ꓐꓰ ꓓꓳ ꓡ ꓟ ꓐꓯ ꓘꓶ ꓕꓲ ꓘꓶꓽ ꓡꓰ ꓕꓲ ꓘꓶꓽ ꓐꓯ ꓟꓴ ꓘꓶꓽˍ ꓟ ꓦꓬꓼ ꓠꓬꓲ ꓗꓪ ꓢꓪꓸ ꓟꓸ ꓖꓶ ꓠ ꓗꓷ ꓡꓰˍ ꓥꓳ ꓙꓳ꓿ ꓖꓳ ꓡꓱ ꓥ ꓟ ꓑꓶꓸ ꓓꓴ ꓮꓽ ꓚꓵ ꓐꓲ ꓤ ꓕꓲ ꓢꓪꓸ ꓢꓪꓸ ꓠ ꓔ ꓪꓴ ꓫꓵꓽ ꓕꓲ ꓥ ꓐꓷ ꓐꓯˍ ꓟ ꓔꓯ ꓕꓽ ꓟꓲ ꓡꓰ ꓝꓲ ꓥ ꓪꓽ ꓬꓲꓼ ꓤ ꓠꓬꓲ ꓤ ꓐꓴ ꓮ ꓟꓶ ꓕꓲ ꓟꓽ ꓤ ꓢꓯꓼ ꓖꓶ ꓠꓲꓹ ꓫꓸ ꓟ ꓕꓱ ꓡꓱ ꓥꓳ꓿ ꓟꓯꓼ ꓡꓴ ꓘꓶꓻ ꓕꓳ ꓶ 3 ꓕꓱ 10 ꓝꓲꓸ ꓠꓯꓸꓼ ꓗꓪ ꓮꓽ ꓠꓱ ꓕꓽ ꓠꓬ ꓞꓲ ꓐꓱ ꓕꓲ ꓐꓱ ꓟ ꓠꓽ ꓠꓲ ꓪꓴ-ꓢ ꓙ ꓗꓹ ꓦꓲ ꓗꓪ ꓔꓯꓹ ꓧꓪ ꓥꓳ꓿ ꓮ ꓟꓶ ꓣꓳ ꓠꓽ ꓙ ꓗꓹ ꓦꓲ ꓖꓶ ꓟꓽ ꓙꓳ ꓗꓪ ꓟꓽ ꓔꓯꓹ ꓧꓳ꓿ ꓖꓳ ꓡꓱ ꓥ ꓟꓲ ꓟꓲꓽ ꓙ ꓢꓴ ꓡꓯꓼ ꓒꓯꓹ ꓔꓯꓹ ꓧꓳ꓿ ꓕꓱ ꓗꓪ ꓕꓱ ꓞꓲ ꓐꓱ ꓔꓶ ꓓꓴ ꓕꓲ ꓫꓵꓽ ꓫꓵꓽ ꓗꓪ ꓪꓴꓸ ꓡꓰ ꓔꓯꓹ ꓧꓳ ꓠꓹ ꓔ ꓪꓴ꓿ ꓪꓴ-ꓢ ꓕꓳ ꓶ ꓗꓪ ꓐꓯ ꓕꓯ ꓟ-ꓡꓶ-ꓘꓶ ꓕꓳ ꓶ ꓗꓪ 3 ꓕꓱ 10 ꓝꓲꓸ ꓗꓪ ꓐꓯ ꓕꓯ ꓠꓴ ꓪꓽ ꓥ ꓜ ꓗꓹ ꓦꓲ ꓗꓪ ꓔꓯꓹ ꓧꓳꓽ ꓡ ꓠꓬ ꓥꓪˍ ꓟꓲ ꓠꓴ ꓜ ꓗꓹ ꓦꓲ ꓗꓪ ꓐꓲ ꓡꓶꓽ ꓡꓰ ꓡ ꓛꓲ ꓔꓯꓹ ꓧꓳꓽ ꓓꓴ ꓥ꓿ ꓔꓯꓹ ꓧꓳꓽ ꓡ ꓟꓽ ꓧꓳꓽ ꓡ ꓠꓴ ꓫꓵꓽ ꓠꓬꓲ ꓜꓻ ꓠꓬꓲ ꓮꓽ ꓝꓲꓸ ꓥ ꓟꓽ ꓥ ꓚꓬꓽ ꓟꓽ ꓚꓬꓽ ꓬꓲ ꓚꓵ ꓥ ꓟꓽ ꓥ ꓪꓴꓸ ꓗꓳꓹ ꓡꓰ ꓐꓯˍ ꓟꓽ ꓥ꓿ ꓟꓯꓼ ꓡꓶ ꓘꓶ 3 ꓕꓱ 10 ꓝꓲꓸ ꓠꓯꓸꓼ ꓗꓪ ꓠꓬꓲꓸ ꓟꓲ ꓣꓳ ꓥ ꓟꓲ ꓟꓲ ꓠꓯ ꓗꓪ ꓢꓯꓸ ꓔꓯ ꓕꓯ ꓟꓲ ꓠꓯ ꓗꓪ ꓢꓯꓸ ꓔꓯ ꓕꓯ ꓠꓴ ꓪꓽ ꓙꓳ ꓒꓴ ꓟꓽ ꓙꓳ ꓕꓽ ꓠꓽ ꓗꓳꓸ ꓐ ꓗ ꓡꓳꓹ ꓶꓻ ꓖꓰ ꓟꓽ ꓙꓵ꓿ ꓖꓬ ꓫꓵꓽ ꓧꓪ ꓬꓲ ꓙꓳ ꓗꓪ ꓮ ꓡꓲ ꓒꓬꓱꓼ ꓡ ꓮ ꓗꓪ ꓬꓲ ꓙꓰ ꓟꓽ ꓓ ꓡꓯ ꓖꓰ ꓟꓽ ꓠ ꓐꓯ ꓟ ꓒꓴ ꓙꓳ ꓕꓽ ꓢꓲ ꓠꓲ ꓮ ꓗꓪ ꓙꓰ ꓡꓰ ꓙꓰ ꓠ ꓥꓳ ꓡꓯ꓿ ꓟꓳꓻ ꓓꓳ ꓜꓲꓼ ꓶ ꓒꓴ ꓙꓳ ꓕꓽ ꓢꓲ ꓜꓲꓼ ꓪ ꓓ ꓡꓳꓸ ꓘꓶꓸ ꓛꓲ ꓶ ꓒꓴ ꓙꓳ ꓕꓽ ꓢꓲ ꓧꓪꓽ ꓞꓲ ꓪꓴ ꓗꓷ ꓚꓵ ꓪ ꓓ ꓥꓳ ꓡꓯ꓿ ꓟꓲ ꓠꓯ ꓗꓪ ꓠꓬ ꓒꓴ ꓟ ꓠꓽ ꓠꓲ ꓮꓸ ꓓꓲꓽ ꓪꓽ ꓠꓬꓹ ꓓꓴ ꓕꓲ ꓫꓵꓽ ꓟ ꓥꓳ꓿ ꓖꓳ ꓡꓱ ꓠꓬꓲ ꓒꓴ ꓤ ꓫꓵꓻ ꓤ ꓜꓱꓽ ꓓꓴ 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 ꓢꓯꓸ ꓔꓬ ꓔ ꓑꓳꓸ ꓣꓱꓽ ꓠꓹ ꓟ ꓠꓬ ꓠꓴ ꓔꓯ ꓥ ꓟꓲ ꓪꓴ-ꓢ ꓡꓰ ꓔꓯꓹ ꓧꓳꓽ ꓖꓶ ꓡ ꓠꓹ ꓟ ꓐꓱ ꓟ ꓟꓲ ꓠꓴ ꓖꓶ ꓟꓶꓸ ꓕꓯ ꓔꓯꓹ ꓧꓳꓽ ꓢꓲ ꓪꓴꓸ ꓕꓽ ꓢꓲ ꓪꓴ-ꓢ ꓠꓲ ꓥ ꓟꓲ ꓔꓯꓹ ꓧꓳꓽ ꓡ ꓥꓳ ꓐꓯˍ ꓟ ꓬꓲ ꓟꓸ ꓟꓲ ꓥ ꓐꓷ꓿ ꓠꓬꓲꓸ ꓟꓲ ꓥꓳꓽ ꓙꓱ 21 ꓕꓱ 13 ꓝꓲꓸ ꓗꓪ ꓡꓳꓸ ꓠꓬ ꓕꓯ ꓞꓳ ꓫꓸ ꓘꓴ ꓓꓰꓽˍ ꓟ ꓔꓯ ꓟꓽ ꓠ ꓠꓹ ꓠꓬ ꓠꓴ ꓘꓴ ꓓꓰꓽˍ ꓟ ꓔꓯˍ ꓟꓲ ꓪꓴ-ꓢ ꓟꓽ ꓠ ꓠꓹ ꓙꓳ꓿ ꓞꓳ ꓫꓸ ꓠꓲ ꓕꓱ ꓗꓪ ꓔꓯ ꓛꓲ ꓙ ꓡꓰ ꓠꓬ ꓐꓯ ꓖꓶ ꓚ ꓡꓰ ꓟꓽ ꓚ ꓖꓬ ꓥꓳ ꓐꓯ ꓠꓬ ꓪꓴ-ꓢ ꓖꓶ ꓠꓴ ꓔꓯ ꓟꓽ ꓛꓲ ꓙ ꓟꓽ ꓕꓯ ꓙ ꓡ ꓐꓯˍ ꓟ ꓬꓲ ꓟꓸ ꓟꓲ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓐꓴ ꓕꓱ ꓡꓱ ꓟꓳꓻ ꓡꓯꓽ ꓘꓳ ꓢꓲ ꓢꓯꓼ ꓖꓶ ꓡꓯꓽ ꓘꓳ ꓪ ꓟ ꓑꓶꓸ ꓓꓴ ꓥꓪ ꓠꓴꓽ ꓥ ꓟꓲ ꓮꓽ ꓘꓶꓹ ꓠꓲꓹ ꓗꓪ ꓫꓵˍ ꓥ꓿ ꓠꓬꓲꓸ ꓟꓲ ꓞꓳ ꓤ ꓪꓽ ꓤ ꓮꓽ ꓙꓵ ꓠꓬ ꓬꓲ ꓡꓳꓹ ꓬꓲ ꓖꓴ ꓠꓬꓲꓽ ꓚꓱꓹ ꓡꓰ ꓙꓳˍ ꓓꓴ ꓟ ꓔꓯ ꓮꓽ ꓟ ꓟꓲ ꓣꓳ ꓕꓱ ꓙꓽ ꓜꓲꓼˍ ꓟ ꓑꓶꓸ ꓓꓴ ꓠꓬꓲꓸ ꓟꓲ ꓮꓸ ꓫꓵ ꓟꓲꓽ ꓞꓹ ꓥ ꓟꓲ ꓕꓱ ꓡꓱ ꓜꓲꓼ ꓡꓯꓽ ꓘꓳ ꓢꓲ ꓠꓲ ꓪꓴ-ꓢ ꓐꓯ ꓘꓶ ꓠ ꓠꓹ ꓠꓹ ꓟ ꓜꓲꓼ ꓡ ꓥꓳ꓿ ꓟꓴꓽ ꓗꓪ ꓟꓽ ꓖꓰ ꓛꓬꓼ ꓟꓵˍ ꓖꓰ ꓛꓬꓼ ꓟꓵˍ ꓟꓽ ꓖꓰ ꓟꓴꓽ ꓗꓪ ꓖꓰ ꓕꓲ ꓠꓬꓲꓽ ꓚꓱꓹ ꓟ ꓡꓲꓹ ꓟꓽ ꓓ ꓢ ꓚꓱꓹ ꓕꓲ ꓚꓱꓹ ꓟꓽ ꓙꓳ꓿ ꓬꓲ ꓖ ꓢ ꓖ ꓕꓲ ꓖ ꓡꓱꓼ ꓓꓴ ꓟꓽ ꓙꓳ꓿ ꓠꓴ ꓪꓴ-ꓢ ꓠꓯꓸꓼ ꓗꓪ ꓔꓬ ꓪꓴ-ꓢ ꓕꓲ ꓛꓱꓽ ꓗꓪ ꓔꓬ ꓥꓳ ꓐꓯ ꓠꓬ ꓪꓴ-ꓢ ꓐꓰ ꓕꓲ ꓞꓲꓼ ꓕꓲ ꓑ ꓗꓹ ꓛꓲ ꓪꓴ-ꓢ ꓫꓵꓽ ꓒꓳꓹ ꓟ ꓪꓴ-ꓢ ꓟꓽ ꓑꓬꓱꓽˍ ꓟ ꓠꓴ ꓫꓵꓽ ꓔꓬ ꓥꓳ ꓐꓯ ꓠꓬ ꓮ ꓡꓲ ꓥ ꓟꓲ ꓪꓴ-ꓢ ꓡꓰ ꓐꓯ ꓟꓴ ꓘꓶꓽˍ ꓟ ꓮꓸ ꓔꓳꓸ ꓠꓯꓸꓼ ꓗꓪ ꓕꓱ ꓡꓱ ꓗꓹ ꓟ ꓑꓶꓸ ꓓꓴ ꓦ ꓡꓱ ꓢꓴ ꓐꓴ ꓠꓬ ꓕꓲ ꓠꓬꓲ ꓗꓸ ꓠꓯꓸ ꓕꓲ ꓠꓬꓲ ꓣꓳ ꓮꓽ ꓘꓶꓹ ꓪ ꓜꓲ ꓪ ꓜꓲ ꓧꓪꓸ ꓛꓲ ꓢꓲ ꓠꓲ ꓢꓯꓸ ꓔꓬ ꓔ ꓑꓳꓸ ꓬꓲ ꓒꓵꓽ ꓙꓳ ꓠ ꓟꓲꓽ ꓟ ꓬꓰ ꓡꓯ꓿ ꓮ ꓡꓲꓳ ꓐꓯ ꓠꓬ ꓮ ꓟꓶ ꓟꓲ ꓠꓯ ꓕꓱ ꓟ ꓠꓯꓸꓼ ꓗꓪ ꓠꓴ ꓪꓽ ꓙꓳ ꓲ-ꓣ ꓐꓴ ꓧꓪꓽ ꓒꓴ ꓐꓴ ꓡꓳ ꓐꓶꓽ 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 ꓩꓴ ꓔꓬ ꓟ ꓔꓯ ꓠꓴ ꓪꓽ ꓖꓶ ꓢꓷꓸ ꓥꓪ ꓮ ꓟ ꓡꓰ ꓚꓬ ꓑꓴ ꓐꓴ ꓡꓳ ꓮꓽ ꓙꓵ ꓢꓷꓸ ꓥꓪ ꓟꓽ ꓥ꓿ ꓖꓳ ꓡꓱ ꓥ ꓟꓲ ꓠꓬꓲꓸ ꓟꓲ ꓥ ꓠꓴꓽ ꓟꓵꓽ ꓗꓪ ꓠꓽ ꓫꓵꓽ ꓟꓽ ꓗ ꓡ ꓠꓴ ꓕ ꓓꓵꓽ ꓙ ꓕꓲ ꓧꓲꓸ ꓕꓲ ꓒ ꓖꓶ ꓕꓲ ꓫꓵꓽ ꓒꓬꓱꓼ ꓡ ꓗꓴꓸ ꓢꓶꓽ ꓥ꓿ ꓮꓸ ꓫꓵ ꓠꓽ ꓫꓵꓽ ꓥ ꓟꓲ ꓠꓯ ꓗꓪ ꓟꓵꓽ ꓓꓵˍ ꓟ ꓮꓸ ꓙꓬ ꓟꓶˍ ꓟ ꓮꓸ ꓫꓵ ꓮꓸ ꓫꓵ ꓕꓲ ꓡꓰ ꓔꓳ꓿ ꓖꓳ ꓠꓬꓲ ꓣꓳ ꓥ ꓟꓲ ꓥ ꓦꓲ ꓟꓶˍ ꓕꓯ ꓥꓪ ꓔꓯ ꓥ ꓢꓲꓽˍ ꓕꓯ ꓥꓪ ꓔꓯ ꓠꓴ ꓪꓽ ꓠꓲꓹ ꓟ ꓧ ꓒ ꓠꓲꓹ ꓟ ꓙꓵꓻ ꓢꓴ ꓥꓪ ꓖꓶ ꓠꓴ ꓪꓽ ꓐꓱ ꓶ ꓠꓲꓹ ꓟ ꓙꓵꓻˍ ꓥꓳ ꓐꓯ ꓡ ꓠꓹ ꓟ ꓠꓴ ꓪꓽ ꓦꓲ ꓦꓲ ꓗꓹ ꓠꓬ ꓥꓪ ꓖꓶ ꓦꓲ ꓥꓳ ꓐꓯ ꓫꓵꓽ ꓟ ꓣꓳ ꓫꓵꓸ ꓶꓼˍ ꓟ ꓮꓽ ꓙꓵ ꓗꓪ ꓙꓳ ꓠꓬ ꓙꓲˍ ꓟ ꓧꓹˍ ꓟ ꓶꓼ ꓟꓶ ꓠꓹ ꓟ ꓮ ꓕꓯꓽ ꓟꓲ ꓧꓪꓸ ꓛꓲꓽ ꓢꓲ ꓪꓴ-ꓢ ꓠꓯꓸꓼ ꓗꓪ ꓡꓯꓼ ꓫꓵ ꓦ ꓗꓪ ꓬꓲ ꓢꓶꓽ ꓓꓱꓼˍ ꓟ ꓪꓴ-ꓢ ꓤ ꓠꓱ ꓒꓬꓱꓼ ꓡ ꓝꓲ ꓡꓯ ꓐꓯ ꓢꓲ ꓢꓯꓼ ꓖꓶˍ ꓟ ꓕꓲ ꓗꓪ ꓛꓲ ꓥ ꓪ꓿